ꓫꓬꓹ ꓧꓪ ꓤ ꓐꓹ ꓟ ꓙꓵꓻ ꓢꓴ ꓐꓴ ꓢꓲ ꓒꓽ ꓠꓯꓸ ꓗꓪ ꓧꓪ ꓧꓪ꓿ ꓠꓬꓲꓸ ꓟꓲ ꓠꓬ ꓢꓲ ꓒꓽ ꓬꓰ-ꓫꓲ ꓢꓲ ꓫꓬꓼ ꓬꓲꓼ ꓡ ꓟ ꓲ-ꓢꓲ-ꓔ ꓢ-ꓓꓰ ꓐꓯˍ ꓟ ꓦꓬꓼ ꓠꓬꓲ ꓥ ꓟ ꓑꓶꓸ ꓓꓴ ꓠꓬꓲ ꓥꓪ ꓟꓴꓽ ꓖꓪ ꓕꓶ ꓶ ꓔꓯ ꓚ ꓙꓰ ꓔꓬ ꓟ ꓡꓯꓸ ꓛꓲ ꓕꓶꓻ ꓠꓽ ꓔ ꓢꓲ ꓠꓬꓲ ꓢꓲ ꓒꓽ ꓬꓰ-ꓢꓴ ꓣꓳ ꓐꓱ ꓶ ꓫꓵꓽ ꓢꓲ ꓫꓬꓼ ꓬꓲꓼ ꓡ ꓟ ꓟꓸ ꓟꓲ ꓔꓯ ꓗꓪ ꓐꓰ ꓦꓲ ꓠꓬꓲ ꓫꓬꓼ ꓖꓶ ꓠꓲꓹ ꓫꓵˍ ꓡꓳ꓿ ꓫꓬꓹ ꓧꓪ ꓤ ꓐꓴ꓾ 24 ꓦ ꓠꓬꓲꓽ ꓠꓬꓲ ꓕꓯ ꓟꓴꓽ ꓖꓪ ꓕꓲ ꓚꓱꓹ ꓟ ꓔꓯ ꓑ ꓙꓽ ꓬꓲ ꓕꓯ ꓥꓪ ꓠꓲꓹ ꓟ ꓗꓪ ꓮꓽ ꓘꓶꓸ ꓗꓸ ꓬꓯꓼ ꓗꓳ꓿ ꓟꓴꓽ ꓖꓪ ꓖꓳ ꓟ ꓠꓬ COVID-19 ꓕꓱ ꓟ ꓠꓻ ꓕꓱ ꓟ ꓔꓯ ꓓꓻ ꓡꓰ ꓝꓲ ꓡꓯ ꓐꓰ ꓪꓽ ꓘꓴ ꓡ ꓟ ꓟꓴꓽ ꓖꓪ ꓕꓲ ꓚꓱꓹ ꓥ ꓡꓳ꓿ ꓟꓴꓽ ꓖꓪ ꓖꓳ ꓟ ꓡꓯ ꓠꓬ ꓟꓬ ꓟ ꓗꓴꓷꓼ ꓗꓪ ꓟ ꓟꓬꓱ ꓓꓳꓽ ꓙꓳˍ ꓟ ꓟꓴꓽ ꓖꓪ ꓖꓪ ꓒ ꓐꓴ ꓫꓸ ꓐꓱ ꓓꓶꓽ ꓒ ꓓꓶꓽ ꓟ ꓐꓴ 20 ꓣꓳ 30 ꓣꓳ ꓞꓲ ꓕꓲ ꓡꓬꓸ ꓐꓰ ꓖꓪ ꓔ ꓟ ꓟꓴꓽ ꓖꓪ ꓕꓲ ꓚꓱꓹ ꓥ ꓡꓳ꓿ ꓟꓴꓽ ꓖꓪ ꓬꓲ ꓢꓲ ꓠꓬ ꓘꓶꓸ ꓧꓹ ꓮ ꓡꓲ ꓐꓯ ꓥꓪ ꓠꓴꓽ ꓟꓲ ꓠꓯ ꓞꓳ ꓤ ꓥꓳ ꓡꓳꓸ ꓓꓴ ꓟꓽ ꓙꓳ꓾ ꓠꓬꓲ ꓟꓳꓻ ꓓꓴ ꓟꓽ ꓙꓳ꓿ ꓜꓳꓻ ꓠꓬꓲ ꓛꓱꓽ ꓠꓬꓲ ꓫꓸ ꓔꓬ ꓖꓴˍ ꓡꓳ꓿ ꓥꓪ ꓠꓴꓽ ꓔꓯ ꓚꓬꓴ ꓙ ꓡꓯ꓾ ꓥꓪ ꓠꓴꓽ ꓔꓯ ꓬꓰ ꓙ ꓡꓯ꓿ COVID-19 ꓠꓽ ꓕꓱ ꓟ ꓗꓪ ꓐꓰ ꓥꓪ ꓠꓴꓽ ꓔꓯ ꓫꓬꓹ ꓖꓶ ꓡꓯ꓾ ꓥꓪ ꓠꓴꓽ ꓔꓯ ꓩꓴ ꓡꓲ ꓖꓶ ꓡꓯ ꓐꓰ ꓓꓰꓽ ꓔ ꓟ ꓟꓴꓽ ꓖꓪ ꓕꓲ ꓚꓱꓹ ꓥ ꓡꓳ꓿ ꓟꓴꓽ ꓖꓪ ꓖꓪ ꓒ ꓐꓴ ꓠꓬ ꓲ-ꓢ-ꓡ-ꓟ ꓦ ꓡꓱ ꓢꓴ ꓥ ꓟꓲ ꓚꓬ꓾ ꓐꓳ-ꓓ ꓦ ꓡꓱ ꓢꓴ ꓥ ꓟꓲ ꓚꓬ꓾ ꓙꓲ-ꓢꓴ ꓬꓰ-ꓢꓴ ꓔꓯ ꓦ ꓡꓱ ꓢꓴ ꓥ ꓟꓲ ꓚꓬ ꓡꓳ꓿ ꓖꓳ ꓡꓱ ꓥ ꓟꓲ ꓥꓪ ꓔꓯ ꓮꓽ ꓘꓶꓸ ꓠꓬꓲ ꓟ ꓢꓸ ꓡꓰ ꓝꓲˍ ꓟ ꓐꓯ ꓘꓶꓽ ꓠꓬ ꓫꓵꓽ ꓥ꓿ ꓬꓲ ꓪꓽ ꓟꓴꓽ ꓖꓪ ꓖꓳ ꓟ ꓔꓯ ꓡꓳꓹ ꓬꓰ ꓕꓯ ꓓꓴ ꓔꓲꓸ ꓓꓴ ꓡꓰ ꓖꓪ ꓔ ꓟ ꓐꓯ ꓘꓶꓽ ꓖꓳ ꓟ ꓥ ꓡꓳ꓿ ꓬꓲ ꓪꓽ ꓧꓪꓽ ꓒꓴ ꓥꓳꓽ ꓗꓪ ꓐꓰ ꓠꓬꓲ ꓖꓪ ꓔ ꓡꓳ꓿ ꓮ ꓡꓲ ꓐꓰ ꓖꓪ ꓐꓯ ꓠꓬ Please save the world, let the people survive. Buddha, Allah and Jesus ꓐꓰ ꓕꓱ ꓡꓱ ꓖꓪ ꓔ ꓡꓳ꓿ ꓟꓲ ꓠꓯ ꓔꓯ ꓚꓬꓴ ꓙ ꓡꓯ꓾ ꓞꓳ ꓤ ꓔꓯ ꓫꓸ ꓔꓬ ꓝꓲ ꓡꓯ꓿ ꓐꓳ-ꓓꓳ꓾ ꓮ-ꓡꓳ꓾ ꓬꓰ-ꓢꓴ ꓐꓰ ꓘꓴ ꓔ ꓟ ꓟꓴꓽ ꓖꓪ ꓕꓲ ꓚꓱꓹ ꓥ ꓡꓳ꓿ ꓫꓵꓽ ꓧꓪ ꓤ ꓐꓴ꓾ ꓟꓴꓽ ꓖꓪ ꓕꓱ ꓟ ꓮ ꓡꓲ ꓗꓹ ꓠꓬꓲ ꓥꓪ ꓔꓯ ꓮꓽ ꓘꓶꓸ ꓠꓲꓹ ꓟ ꓢꓸ ꓡꓰ ꓝꓲˍ ꓐꓯˍ ꓟ ꓕꓱ ꓟ ꓠꓬ ꓬꓰ-ꓢꓴ ꓙꓲ-ꓢꓴ ꓫꓵꓻ ꓢꓲ ꓫꓬꓼ ꓬꓲꓼ ꓡ ꓟ ꓟꓸ ꓟꓲ ꓐꓰ ꓝꓸ ꓡꓯꓽ ꓘꓳ ꓞꓹ ꓠꓬꓲ ꓬꓳ-ꓦ ꓕꓶ ꓶ 20 ꓕꓱ ꓕꓱ ꓟ ꓔꓯ ꓡꓳꓸ ꓠꓬꓲ ꓢꓲ ꓖꓳ ꓗꓪ ꓐꓳ ꓔ ꓟ ꓬꓰ-ꓢꓴ ꓫꓬꓼ ꓬꓲꓼ ꓡ ꓟ ꓟꓸ ꓟꓲ ꓕꓱ ꓟ ꓔꓯ ꓣꓳ ꓢꓳ ꓣꓴ ꓗꓷ ꓗꓸ ꓠꓯꓸ ꓕꓯ ꓢꓲ ꓟꓴꓽ ꓖꓪ ꓕꓱ ꓕꓲ ꓚꓱꓹ ꓟ ꓮ ꓡꓲ ꓗꓹ ꓠꓬꓲ ꓥꓪ ꓔꓯ ꓠꓲꓹ ꓟ ꓮꓽ ꓘꓶꓸ ꓢꓸ ꓡꓰ ꓝꓲˍ ꓐꓯˍ ꓟ ꓥꓪ ꓢꓲ ꓤ ꓟꓳ ꓤ ꓠꓬꓲ ꓫꓵˍ ꓡꓳ꓿ ꓬꓳ-ꓦ ཐི ꓶ 20 ꓕꓱ ꓔꓯ ꓧꓪ ꓡ ꓢꓲ ꓠꓬꓲ ꓡꓳꓸ ꓓꓴ ꓬꓰ ꓡ꓿ ꓬꓳ-� ꓕꓲ ꓶ ꓕꓱ ꓟ ꓠꓬ ꓬꓰ-ꓢꓴ ꓙꓲ-ꓢꓴ ꓫꓵꓻ ꓢꓲ ꓫꓬꓻ ꓬꓲꓼ ꓡ ꓟ ꓔꓯ ꓟꓳꓻ ꓗꓷ ꓢꓴ ꓬꓲ ꓝꓲ ꓓꓴ ꓬꓳ-� ꓡꓰ ꓐꓳ ꓔ ꓟ ꓕꓳ ꓶ ꓶꓼ ꓓꓳ ꓫꓱꓹ ꓓꓳ ꓕꓲ ꓑꓶꓽ ꓥ ꓡꓳ꓿ ꓬꓲ ꓮ ꓡꓲ ꓗꓹ ꓠꓬꓲ ꓐꓳˍ ꓐꓯ ꓠꓬ ꓶꓼ ꓓꓳ ꓫꓱꓹ ꓓꓳ ꓕꓱ ꓟ ꓔꓯ ꓑ ꓙꓽ ꓢꓲ ꓠꓬꓲ ꓙꓵꓻ ꓢꓴ ꓐꓴ ꓫꓬꓼ ꓟꓬ ꓝꓸ ꓟꓶ ꓝꓲ ꓐꓯ ꓦꓲ ꓠꓬꓲ ꓐꓳ ꓔ ꓟ ꓕꓳ ꓶ ꓕꓲ ꓑꓶꓽ ꓥ ꓡꓳ꓿ ꓕꓱ ꓟ ꓔꓯ ꓬꓳ-� ꓕꓳ ꓶ 20 ꓕꓱ 30 ꓝꓲꓸ ꓐꓰ 31 ꓝꓲꓸ ꓗꓪ ꓣꓳ ꓡꓳꓸ ꓟꓳ ꓓ ꓡꓳ꓿ ꓬꓳ-� ꓕꓳ ꓶ 20 ꓕꓱ ꓗꓪ ꓐꓰ ꓠꓬꓲ ꓢꓳ ꓙ ꓡꓯꓽ ꓘꓳ ꓠꓬꓲ ꓫꓸ ꓟ ꓟꓸ ꓟꓲ ꓬꓲ ꓕꓲ ꓟꓳꓼ ꓠꓬ ꓬꓰ-ꓢꓴ ꓫꓬꓸ ꓬꓲꓼ ꓡ ꓠꓬꓲ ꓟꓲ ꓠꓯ ꓞꓳ ꓤ ꓥꓳ ꓡꓳꓸ ꓓꓴ ꓙꓳ ꓡꓰꓳ ꓐꓯˍ ꓟ ꓟꓸ ꓟꓲ ꓥ ꓡꓳ꓿ ꓬꓳ-� ꓕꓳ ꓶ 20 ꓕꓱ 1 ꓝꓲꓸ ꓗꓪ ꓐꓰ ꓙꓳ 18 ꓝꓲꓸ ꓗꓪ ꓞꓲ ꓓꓯꓹ ꓟ ꓟꓸ ꓟꓲ ꓔꓯ ꓧꓶꓸ ꓕꓯ ꓡꓳꓸ ꓠꓬꓲ ꓡꓯ꓿ ꓢꓳ ꓙ ꓡꓯꓽ ꓘꓳ ꓠꓬꓲ ꓫꓸ ꓟ ꓟꓸ ꓟꓲ ꓬꓲ ꓪꓴꓸ ꓕꓲ ꓕꓳ ꓠꓬ ꓫꓬꓸ ꓬꓲꓼ ꓡ ꓟ ꓢꓲ ꓒꓽ ꓔꓯ ꓥꓪ ꓟꓳꓻ ꓡꓰꓳ ꓐꓯˍ ꓟ ꓥ ꓡꓳ꓿ ꓬꓳ-� ꓕꓳ ꓶ 20 ꓕꓱ 1 ꓝꓲꓸ ꓗꓪ ꓖꓳ ꓡꓱ ꓠꓬ ꓫꓵꓽ ꓠꓬꓲ ꓟ ꓬꓲ ꓪꓴꓸ ꓕꓲ ꓠꓬꓲ ꓠꓯꓼ ꓠꓯꓼ ꓠꓬꓲ ꓟꓽ ꓟꓳꓻ ꓕꓯ ꓡꓰ ꓟ-ꓖ-ꓓ-ꓡꓲ ꓢꓴ ꓟ-ꓡꓲ ꓠꓬ ꓡꓱꓼ ꓜꓴ ꓗꓪ ꓡ ꓢꓲ ꓡꓱꓼ ꓜꓴ ꓗꓪ ꓐꓰ ꓮꓸ ꓞꓲ ꓡꓱꓸ ꓒꓴ ꓞꓹ ꓟ ꓔꓯ ꓟꓳꓻˍ ꓡꓳ꓿ ꓫꓵꓽ ꓠꓬꓲ ꓟ ꓬꓲ ꓪꓴꓸ ꓕꓲ ꓠꓬꓲ ꓐꓯˍ ꓟ ꓠꓬ ꓮ ꓟꓶ ꓣꓳ ꓢꓲ ꓒꓽ ꓦꓬꓼ ꓠꓬꓲ ꓔꓯ ꓐꓯ ꓔꓬ ꓡꓳ꓿ ꓢꓲ ꓒꓽ ꓬꓰ-ꓢꓴ ꓫꓵꓻ ꓦꓲ ꓠꓬꓲ ꓫꓵꓻ ꓗꓸ ꓠꓯꓸ ꓢ ꓠꓬꓲ ꓢꓲ ꓒꓽ ꓦꓬꓼ ꓠꓬꓲ ꓠꓯꓼ ꓠꓯꓸ ꓟꓲ ꓕꓯ ꓟ ꓫꓬ ꓕꓯ ꓡꓰ ꓟ-ꓡꓲ ꓠꓬ ꓖꓪ ꓢꓲ ꓒꓽ ꓬꓰ-ꓢꓴ ꓔꓯ ꓔꓵꓸ ꓔ ꓟ ꓡꓱꓼ ꓜꓴ ꓗꓪ ꓙꓰ ꓗꓷ ꓡꓳ꓿ ꓖꓪ ꓙꓰ ꓶ ꓕꓯ ꓢꓲ ꓒꓽ ꓬꓰ-ꓢꓴ ꓬꓲ ꓡꓱꓼ ꓘꓴ ꓗꓪ ꓑꓲꓸ ꓔ ꓟ ꓮꓸ ꓞꓲ ꓘꓴ ꓬꓲ ꓗ ꓘꓶꓽ ꓖꓳ ꓟ ꓠꓬ ꓥ ꓒꓴ ꓞꓹ ꓟ ꓔꓯ ꓬꓲ ꓟꓳꓻ ꓡꓰ ꓠꓬ ꓬꓲ ꓞꓹ ꓐꓰ ꓔꓷꓹ ꓦꓲ ꓠꓬꓲ ꓢꓲ ꓒꓽ ꓬꓰ-ꓢꓴ ꓬꓲ ꓝꓲ ꓓꓴ ꓒꓲ-ꓕꓱ ꓝꓮꓲ ꓛꓲ ꓣꓳ ꓟ ꓠꓬ ꓢꓲ ꓒꓽ ꓬꓰ-ꓢꓴ ꓬꓲ ꓛꓳꓽ ꓒꓯꓹ ꓛꓲ ꓣꓳ ꓐꓯˍ ꓡꓳ꓿ ꓖꓳ ꓟ ꓠꓬ ꓬꓳ-� ꓥ ꓡꓳ꓿ ꓬꓲ ꓪꓽ ꓠꓬꓲꓽ ꓣꓳ ꓔꓯ ꓐꓯ ꓖꓶ ꓠꓬ ꓬꓲ ꓪꓽ ꓠꓬꓲꓽ ꓣꓳ ꓠꓬ ꓞꓹ ꓐꓰ ꓔꓷꓹ ꓦꓲ ꓠꓬꓲ ꓢꓲ ꓒꓽ ꓬꓰ-ꓢꓴ ꓬꓲ ꓔꓯ ꓚꓵꓸ ꓔ ꓖꓴ ꓡꓱꓼ ꓘꓴ ꓗꓪ ꓞꓲ ꓬꓰ ꓕꓯ ꓬꓲ ꓪꓽ ꓘꓴꓽ ꓠꓯꓸ ꓓꓵꓽ ꓠꓬꓲ ꓡꓳꓸ ꓠꓬꓲ ꓠꓬ ꓢꓲ ꓒꓽ ꓬꓰ-ꓢꓴ ꓫꓵꓻ ꓟꓳ ꓔꓯ ꓕꓱ ꓗꓷ ꓟ ꓟꓶ ꓞꓹ ꓖꓳ ꓟ ꓥ ꓟꓲ ꓖꓪ ꓞꓹ ꓓꓯ ꓬꓲ ꓪꓴꓸ ꓓꓵ ꓗꓪ ꓕꓱ ꓗꓷ ꓟ ꓟꓶ ꓞꓹ ꓡꓯ ꓥ ꓟꓲ ꓬꓲ ꓧꓹ ꓓꓵ ꓦꓲ ꓠꓬꓲ ꓖꓪ ꓞꓹ ꓗꓷ ꓔ ꓟ ꓔꓯ ꓬꓲ ꓪꓽ ꓟꓳꓻ ꓡꓰꓳ꓿ ꓬꓲ ꓪꓽ ꓟꓳꓻ ꓡꓰ ꓕꓯ ꓢꓲ ꓒꓽ ꓬꓰ-ꓢꓴ ꓫꓵꓻ ꓟꓳ ꓟꓽ ꓓꓯꓹ ꓐꓯˍ ꓟ ꓔꓯ ꓬꓲ ꓪꓽ ꓙꓵꓽ꓿ ꓖꓳ ꓡꓱ ꓥ ꓟꓲ ꓗꓴ ꓝꓲꓸ ꓔꓯ ꓡꓳꓸ ꓠꓬꓲ ꓖꓶ ꓠꓬ ꓬꓰ-ꓢꓴ ꓠꓬ ꓫꓵꓻ ꓗꓪ ꓐꓰ ꓫꓬꓸ ꓬꓲꓼ ꓡ ꓠ ꓗꓹ ꓡꓳ ꓐꓰ ꓢꓲꓽ ꓫꓬ ꓕꓶꓽ ꓗꓪ ꓐꓯ ꓔ ꓟ ꓔꓯ ꓬꓲ ꓮꓽ ꓟꓽ ꓜꓽ ꓜꓲꓼ ꓦꓰꓼ ꓐꓰ ꓟꓸ ꓔ ꓖꓶ ꓡꓳ꓿ ꓕꓱ ꓛꓲ ꓝꓲꓸ ꓗꓪ ꓬꓲ ꓮꓽ ꓟꓽ ꓜꓽ ꓜꓲꓼ ꓦꓰꓼ꓿ ꓟꓽ ꓓꓽ ꓜꓲꓼ ꓜꓲꓼ ꓐꓰ ꓬꓲ ꓪꓽ ꓠꓬ ꓦꓲ ꓗꓪ ꓬꓲꓼ ꓙꓰ ꓖꓳ꓿ ꓟ-ꓡꓲ ꓠꓬ ꓬꓲ ꓢꓲ ꓒꓽ ꓔꓯ ꓔꓱꓸ ꓗꓷ ꓟ ꓡꓱꓼ ꓜꓴ ꓒ ꓕꓲ ꓗꓪ ꓠꓬꓲ ꓔ ꓢꓲ ꓠꓬꓲ ꓬꓲ ꓢꓲ ꓒꓽ ꓮ ꓡꓯ ꓙꓰ ꓗꓷ ꓟ ꓟꓽ ꓢꓷꓸ ꓠꓬꓲ ꓠꓲꓹ ꓟ ꓫꓸ ꓠꓬꓲ ꓥꓳ ꓔꓬ ꓡꓳ꓿ ꓥꓪ ꓠꓬ ꓬꓲ ꓗꓪ ꓡꓱꓼ ꓜꓴ ꓘꓴꓽ ꓗꓪ ꓕꓲ ꓕꓶꓻ ꓡꓳꓸ ꓠꓬꓲ ꓠꓬ ꓟꓴꓽ ꓗꓪ ꓝꓲ ꓓꓴ ꓠꓬꓲꓽ ꓣꓳ ꓔꓬ ꓟ ꓔꓯ ꓡꓳꓸ ꓟꓳˍ ꓣꓳ꓿ ꓟꓴꓽ ꓗꓪ ꓝꓲ ꓓꓴ ꓖꓳ ꓠꓬꓲꓽ ꓣꓳ ꓟ ꓠꓬ ꓬꓲ ꓔꓯ ꓤ ꓟꓶ ꓤꓳ ꓠꓴ ꓮꓸ ꓫꓵ ꓑꓳꓸ ꓓꓴ ꓥꓪ ꓡ ꓐꓰ ꓠ ꓠꓬꓲ ꓡ ꓡꓳ꓿ ꓟ-ꓡꓲ ꓠꓬ ꓢꓲ ꓒꓽ ꓬꓰ-ꓢꓴ ꓫꓬꓼ ꓬꓲꓼ ꓡ ꓟ ꓔꓯ ꓟꓽ ꓢꓷꓸ ꓢꓷꓸ ꓐꓰ ꓦꓲ ꓠꓬꓲ ꓢꓲ ꓒꓽ ꓥꓪ ꓢꓲ ꓒꓽ ꓬꓲ ꓫꓵꓻ ꓟꓳ ꓬꓰ ꓮ ꓡꓯ ꓔꓯꓹ ꓦ ꓔꓲ ꓟ ꓥꓪ ꓟꓽ ꓢꓷꓸ ꓠꓬꓲ ꓥꓪ ꓥꓴ ꓔꓬ ꓡꓳ ꓐꓰ ꓐꓯ ꓖꓶˍ ꓡꓳ꓿ ꓖꓳ ꓕꓯ ꓞꓹ ꓐꓰ ꓬꓲ ꓗꓸ ꓠꓯꓸ ꓢꓲ ꓗꓪ ꓫꓬꓼ ꓬꓲꓼ ꓡ ꓟ ꓢꓲ ꓒꓽ ꓬꓰ-ꓢꓴ ꓦꓲ ꓡ ꓢꓲ ꓠꓬꓲ ꓟ-ꓡꓲ ꓔꓯ ꓤ ꓟꓶ ꓤꓳ ꓠꓴ ꓮꓸ ꓫꓵ ꓑꓶꓸ ꓓꓴ ꓥꓪ ꓡ ꓠꓴ ꓮꓽ ꓟ ꓔꓯ ꓧꓪ ꓔꓬ ꓡ ꓐꓰ ꓠ ꓠꓬꓲ ꓖꓶˍ ꓡꓳ꓿ ꓟ-ꓡꓲ ꓠꓬ ꓬꓲ ꓢꓲ ꓒꓽ ꓫꓵꓻ ꓟꓳ ꓑ ꓒꓲꓼ ꓡꓰ ꓟ ꓑꓶꓸ ꓓꓴ ꓠꓬꓲ ꓠꓲꓹ ꓟ ꓫꓸ ꓠꓬꓲ ꓢꓲ ꓒꓽ ꓬꓰ-ꓢꓴ ꓫꓬꓼ ꓥ ꓟ ꓔꓯ ꓥ ꓟꓲ ꓬꓲ ꓟꓽ ꓧꓪꓸ ꓛꓲ ꓡ꓿ ꓬꓲ ꓟꓬ ꓪꓴꓽ ꓤꓲ ꓬꓲ ꓟꓬ ꓢꓲꓽ ꓗꓪ ꓟꓬ ꓪꓴꓽ ꓤꓲ ꓐꓲ ꓞꓹ ꓠꓬꓲ ꓢꓲ ꓒꓽ ꓬꓰ-ꓢꓴ ꓔꓯ ꓡꓳꓸ ꓥ ꓟꓲ ꓬꓲ ꓢꓲ ꓒꓽ ꓬꓰ-ꓢꓴ ꓥ ꓟ ꓡꓳꓸ ꓟꓽ ꓓꓳ ꓡ ꓦꓲ ꓠꓬꓲ ꓐꓱ ꓦꓴ ꓠꓬꓹ ꓢꓴ ꓥ ꓡꓳ ꓐꓰ ꓓꓵꓽ ꓙꓽ ꓢꓲ ꓠꓬꓲ ꓞꓳ ꓔꓲꓳ ꓥꓪ ꓢꓲ ꓒꓽ ꓬꓲ ꓫꓵꓻ ꓟꓳ ꓔꓯ ꓠꓴ ꓮ ꓡꓲ ꓗꓪ ꓔꓯꓹ ꓗꓷ ꓔꓲ ꓠꓬ ꓥꓪ ꓔꓯ ꓐꓯ ꓟꓸ ꓖꓶ ꓡꓯ꓿ ꓥꓪ ꓣꓴ ꓔꓯꓹ ꓬꓰ ꓠꓬꓲ ꓐꓰ ꓐꓯ ꓖꓶ ꓡꓳ꓿ ꓢꓲ ꓒꓽ ꓬꓰ-ꓢꓴ ꓠꓬ ꓟ-ꓡꓲ ꓔꓯ ꓬꓲ ꓮ ꓕꓯ ꓟꓶ ꓕꓯ ꓟ-ꓡꓲ ꓔꓯ ꓘꓴꓽˍ ꓟ ꓫꓬꓼ ꓗꓪ ꓐꓰ ꓠꓬꓲ ꓟ-ꓡꓲꓳ ꓐꓰ ꓐꓯ ꓖꓶ ꓠꓬ ꓟ-ꓡꓲ ꓬꓲ ꓠꓲꓹ ꓟ ꓫꓸ ꓟ ꓮꓽ ꓙꓵ ꓠꓽ ꓡꓰꓳ꓿ ꓬꓲ ꓠꓲꓹ ꓟ ꓫꓸ ꓠꓬꓲ ꓥꓳ ꓔꓬ ꓟ ꓟꓬ ꓐꓰ ꓥ ꓟꓲ ꓗꓹ ꓛꓲ ꓟ ꓟꓬ ꓐꓰ ꓒꓱ ꓬꓲ ꓠꓬꓲ ꓬꓲ ꓢꓲ ꓒꓽ ꓬꓰ-ꓢꓴ ꓫꓬꓼ ꓬꓲꓼ ꓡ ꓟ ꓕꓱ ꓟ ꓔꓯ ꓬꓲ ꓢꓷꓸ ꓡꓰ ꓟ ꓑꓶꓸ ꓓꓴ ꓠꓬꓲ ꓐꓰ ꓠꓬ ꓞꓹ ꓢꓲ ꓒꓽ ꓬꓰ-ꓢꓴ ꓬꓲ ꓞꓲ ꓒꓯꓹ ꓪ ꓔꓷꓹ ꓢꓳ ꓖꓶ ꓦꓲ ꓠꓬꓲ ꓪꓴꓸ ꓓꓵ ꓕꓱ ꓡꓳ꓿ ꓥꓪ ꓠꓬ ꓢꓲ ꓒꓽ ꓬꓰ-ꓢꓴ ꓡꓰ ꓬꓲ ꓔꓯ ꓕꓱ ꓗꓪ ꓬꓳ-ꓦ ꓕꓳ ꓶ 20 ꓕꓱ 17 ꓝꓲ ꓗꓪ ꓡꓰ ꓐꓯ ꓖꓶ ꓥꓪ ꓔꓯ ꓕꓽ ꓫꓱ ꓐꓯ ꓖꓶ ꓡꓳ ꓥ꓿ ꓣꓳ ꓟ-ꓕꓲ ꓕꓳ ꓶ ꓗꓪ ꓡꓳꓸ ꓠꓬꓲ ꓖꓶ ꓠꓬ ꓢꓲ ꓒꓽ ꓬꓰ-ꓢꓴ ꓡꓰ ꓥꓪ ꓔꓯ ꓕꓽ ꓫꓱ ꓐꓰ ꓐꓯ ꓟ ꓟꓽ ꓥ ꓐꓯ ꓟ ꓔꓯ ꓣꓳ ꓡꓳꓸ ꓟꓳ ꓓ꓿ ꓟ-ꓕꓲ ꓕꓳ ꓶ 28 ꓕꓱ 9 ꓝꓲ ꓗꓪ ꓟ-ꓡꓲ ꓐꓰ ꓬꓲ ꓛꓳꓽ ꓒꓯꓹ ꓐꓴ ꓠꓬ ꓢꓲ ꓒꓽ ꓬꓰ-ꓢꓴ ꓔꓯ ꓟꓳꓻ ꓡꓰ ꓟ ꓕꓯ ꓞꓹ ꓐꓰ ꓬꓲ ꓢꓲ ꓒꓯꓹ ꓪ ꓔꓷꓹ ꓢꓳ ꓗꓷ ꓦꓲ ꓠꓬꓲ ꓪꓴꓸ ꓓꓵ ꓕꓱ ꓟ ꓔꓯ ꓟꓸ ꓖꓶ ꓡ꓿ ꓖꓳ ꓡꓱ ꓠꓬꓲ ꓕꓱ ꓗꓪ ꓬꓳ-ꓦ ꓕꓳ ꓶ ꓗꓪ ꓢꓲ ꓒꓽ ꓬꓰ-ꓢꓴ ꓠꓬ ꓥꓪ ꓔꓯ ꓕꓽ ꓫꓱ ꓐꓰ ꓡꓲ ꓢꓴ ꓗꓪ ꓐꓯ ꓟ ꓕꓱ ꓟ ꓠꓬ ꓔꓯ ꓐꓯ ꓟ ꓙꓳ꓿ ꓢꓲ ꓒꓽ ꓬꓰ-ꓢꓴ ꓐꓯ ꓟ ꓠꓬ ꓫꓵꓽ ꓥ꓾ ꓥꓪ ꓔꓯ ꓢꓳꓸ ꓑꓽ ꓔ ꓟ ꓩꓴ ꓗꓷ ꓓꓳ꓾ ꓥꓪ ꓔꓯ ꓕꓽ ꓢꓳꓸ ꓔ ꓓꓳ꓾ ꓥꓪ ꓞꓲ ꓒꓯꓹ ꓔꓯ ꓕꓽ ꓢꓳꓸ ꓔ ꓓꓳ ꓐꓰ ꓐꓯ ꓟ ꓥ ꓡꓳ ꓥ꓿ ꓮ ꓡꓲ ꓗꓹ ꓠꓬ ꓟ-ꓡꓲꓳ꓾ ꓥꓪ ꓠꓬ ꓮ ꓟꓶ ꓠꓬꓲꓸ ꓟꓲ ꓛꓲ ꓠꓬꓲ ꓞꓼ ꓥꓪ ꓐꓹ ꓐ ꓡꓯꓸ ꓪ ꓬꓲ ꓙꓬ ꓟ ꓟꓽ ꓥ꓿ ꓥꓪ ꓠꓴ ꓐꓰ ꓛꓲ ꓝꓲꓸ ꓔ ꓔꓬ ꓦꓲ ꓡꓳ ꓐꓰ ꓐꓯˍ ꓟ ꓟꓲ ꓥꓳ꓿ ꓝꓲꓸ ꓕꓲ ꓜꓲꓽ ꓟ ꓠꓬ ꓫꓵꓽ ꓥ꓿ ꓟꓸ ꓡꓰꓳ꓾ ꓥꓪ ꓔꓯ ꓠꓴ ꓟꓲ ꓠꓯ ꓗꓪ ꓡꓰ ꓛꓲ ꓞꓲꓼ ꓕꓲ ꓑ ꓔꓬ ꓠꓹ ꓟ ꓔ ꓢꓳꓸ ꓑ ꓡ꓿ ꓥꓪ ꓠꓬ ꓥꓪ ꓐꓹ ꓐ ꓡꓯꓸ ꓪ ꓬꓲ ꓙꓰ ꓠ ꓗꓹ ꓦꓲ ꓡꓳ ꓐꓰ ꓕꓱ ꓡꓱ ꓐꓰ ꓐꓯˍ ꓟ ꓥ ꓡꓳ꓿ ꓝꓮꓲ ꓠꓬ ꓟꓸ ꓡꓰꓳ꓾ ꓥꓪ ꓠꓴ ꓔꓯ ꓮ ꓟꓶ ꓕꓯ ꓝꓲ ꓩꓴ ꓗꓷ ꓓꓴ ꓕꓲ ꓙꓵꓽ ꓙꓳˍ ꓖꓳ꓿ ꓥꓪ ꓬꓲꓼ ꓤ ꓠꓬꓲ ꓤ ꓪꓴꓸ ꓔꓯ ꓙꓰ ꓢꓲ ꓠꓬꓲ ꓥꓪ ꓫꓬꓸ ꓬꓲꓼ ꓡ ꓟ ꓓꓳꓽ ꓐꓯ ꓟꓸ ꓖꓶ ꓬꓰ ꓐꓰ ꓢꓲ ꓒꓽ ꓬꓰ-ꓢꓴ ꓡꓰ ꓟ-ꓡꓲ ꓔꓯ ꓐꓯ ꓖꓶˍ ꓡꓳ꓿ ꓖꓳ ꓡꓱ ꓠꓬ ꓟ-ꓡꓲ ꓠꓬ ꓞꓼ ꓔꓷꓹ ꓬꓰ ꓢꓲ ꓠꓬꓲ ꓢꓲ ꓒꓽ ꓬꓰ-ꓢꓴ ꓬꓲ ꓛꓳꓽ ꓒꓯꓹ ꓐꓴ ꓔꓯ ꓬꓲ ꓢꓲ ꓤ ꓐꓴ ꓔꓯ ꓙꓰ ꓢꓲ ꓠꓬꓲ ꓢꓲ ꓒꓽ ꓫꓬꓸ ꓬꓲꓼ ꓡꓺꓳ꓾ ꓫꓬꓸ ꓬꓲꓼ ꓡ ꓗꓷ ꓟ ꓥꓪ ꓟꓳꓻ ꓡꓰꓳ ꓐꓰ ꓶꓼ ꓓꓳ ꓫꓱꓹ ꓓꓳ ꓝꓸ ꓟ ꓬꓲ ꓪꓴꓸ ꓕꓲ ꓣꓳ ꓟ ꓒꓱꓼ ꓡ ꓗꓷ ꓡꓳ꓿ ꓫꓬꓹ ꓧꓪ ꓤ ꓐꓴ꓾ ꓫꓬꓹ ꓧꓪ ꓐꓴ ꓕꓲ ꓗꓪ ꓞꓲ ꓡ ꓕꓯ ꓬꓴ-ꓔ ꓡ ꓞꓳ ꓬꓲ ꓡꓲꓽ ꓕꓲ ꓟ ꓥꓪ ꓐꓯ ꓟꓸ ꓖꓶ ꓠꓬꓲ ꓫꓵ꓿ ꓬꓴ-ꓔ ꓡ ꓞꓳ ꓐꓴ ꓠꓬ ꓬꓲ ꓪꓽ ꓐꓯ ꓟꓴ ꓘꓶꓽ ꓖꓴ ꓗꓪ ꓐꓯ ꓟꓴ ꓜꓲꓽ ꓓꓴ ꓗꓪ ꓤ ꓟꓶ ꓤ ꓐꓴ ꓔꓯ ꓢꓷꓸ ꓙ ꓟꓳ ꓙ ꓢꓴ ꓟꓽ ꓖꓶ ꓬꓰ꓿ ꓖꓳ ꓕꓯ ꓟ ꓦꓬꓼ ꓠꓬꓲ ꓗꓪ ꓤ ꓟꓶ ꓤ ꓐꓴ ꓢꓷꓸ ꓙ ꓟꓳ ꓙ ꓟ ꓔꓯ ꓬꓲ ꓪꓽ ꓬꓲ ꓒꓵꓽ ꓒꓵꓽ ꓡꓳ ꓐꓰ ꓟꓽ ꓙ ꓥ꓿ ꓖꓳ ꓡꓱ ꓠꓬ ꓮ ꓡꓲ ꓗꓹ ꓠꓬꓲ ꓢꓲ ꓒꓽ ꓬꓰ-ꓢꓴ ꓫꓵꓻ ꓦꓲ ꓠꓬꓲ ꓫꓬꓸ ꓬꓲꓼ ꓡ ꓟ ꓔꓯ ꓬꓲ ꓪꓴꓸ ꓟꓳꓻ ꓢꓴ ꓠꓬ ꓤ ꓟꓶ ꓤ ꓥ ꓡꓳ ꓐꓰ ꓦꓲ ꓠꓬꓲ ꓐꓯ ꓢꓲ ꓠꓬꓲ ꓤ ꓟꓶ ꓤ ꓢꓷꓸ ꓙ ꓟꓳ ꓙ ꓡꓳ ꓐꓰ ꓣꓳ ꓶꓼ ꓓꓳ ꓫꓱꓹ ꓓꓳ ꓕꓶꓽ ꓗꓪ ꓐꓳ ꓔ ꓡ꓿ ꓕꓱ ꓟ ꓠꓬ ꓓꓵꓽ ꓙꓽ ꓟꓬꓽ ꓓꓴ ꓟꓽ ꓙꓳ ꓫꓬꓹ ꓧꓪ ꓤ ꓐꓴ ꓮ ꓡꓲ ꓗꓹ ꓠꓬꓲ ꓥ꓿ ꓢꓲ ꓒꓽ ꓬꓰ-ꓢꓴ ꓫꓬꓸ ꓬꓲꓼ ꓡ ꓟ ꓔꓯ ꓬꓲ ꓪꓴꓸ ꓟꓳꓻ ꓢꓴ ꓠꓬ ꓤ ꓟꓶ ꓤ ꓥ ꓠꓬꓲ ꓤ ꓟꓶ ꓤ ꓟꓳꓻ ꓡꓰꓳ ꓐꓰ ꓢꓷꓸ ꓙ ꓟꓳ ꓙ ꓔ ꓟ ꓥ ꓡꓳ꓿ ꓚꓵ ꓚꓵ ꓢꓲ ꓒꓽ ꓬꓰ-ꓢꓴ ꓟꓽ ꓫꓬꓸ ꓬꓲꓼ ꓡ ꓗꓷ ꓠꓬ ꓢꓲ ꓒꓽ ꓬꓰ-ꓢꓴ ꓫꓬꓸ ꓬꓲꓼ ꓡ ꓟ ꓓꓳꓽ ꓠꓬ ꓗꓶꓸ ꓟ ꓓꓳꓽ ꓥ ꓥꓳ ꓐꓳ ꓐꓯ ꓠꓬ ꓤ ꓟꓶ ꓤ ꓟꓳꓻ ꓡꓰꓳ ꓐꓰ ꓟꓽ ꓐꓯꓳ꓿ ꓬꓲ ꓪꓴꓸ ꓟꓳꓻ ꓢꓴ ꓠꓬ ꓒꓲ-ꓕꓱ ꓐꓰ ꓬꓳ-ꓦ ꓥ ꓡꓳ ꓐꓰ ꓐꓯ ꓡ ꓥꓳ꓿ ꓖꓳ ꓡꓱ ꓠꓬꓲ ꓢꓲ ꓒꓽ ꓬꓰ-ꓢꓴ ꓫꓵꓻ ꓢꓲ ꓠꓬꓲ ꓫꓬꓸ ꓬꓲꓼ ꓡ ꓟ ꓓꓳꓽ ꓠꓬ ꓔꓱꓹ ꓚꓵˍ ꓟ ꓓꓳꓽ ꓥ ꓡꓳ ꓐꓯˍ ꓟ ꓕꓱ ꓟ ꓗꓸ ꓚꓵ ꓕꓲ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳ ꓝꓴꓲ ꓐꓱ ꓶ ꓫꓵꓻ ꓙ ꓢꓲ ꓠꓬꓲ ꓫꓬꓸ ꓬꓲꓼ ꓡ ꓗꓷꓳ꓿ ꓫꓬꓹ ꓧꓪ ꓤ ꓐꓴ꓿ ꓮ ꓟꓶ ꓬꓳ-ꓦ ꓕꓳ ꓶ 20 ꓕꓱ 19 ꓝꓲꓸ ꓐꓰ 23 ꓝꓲꓸ ꓗꓪ ꓞꓲ ꓓꓯꓹ ꓟ ꓟꓸ ꓟꓲ ꓔꓯ ꓢꓳ ꓣꓴ ꓓꓴ ꓬꓰ ꓡꓯ꓿ ꓕꓱ ꓛꓲ ꓔꓳꓸ ꓗꓪ ꓞꓲ ꓡ ꓠꓬ ꓫꓬꓸ ꓬꓲꓼ ꓡ ꓟ ꓢꓲ ꓒꓽ ꓝꓲ ꓘꓶꓽ ꓐꓯˍ ꓟ ꓬꓲ ꓕꓳꓼ ꓗꓪ ꓐꓰ ꓠꓬꓲꓽ ꓕꓳꓼ ꓕꓲ ꓕꓳꓼ ꓗꓪ ꓐꓰ ꓪꓴ-ꓢ ꓐꓯ ꓘꓶ ꓢꓳ ꓙ ꓡꓯꓽ ꓘꓳ ꓠꓬꓲ ꓫꓵˍ ꓡꓳ꓿ ꓫꓵꓻ ꓢꓲ ꓠꓬꓲ ꓫꓬꓸ ꓬꓲꓼ ꓡ ꓟ ꓢꓲ ꓒꓽ ꓬꓰ-ꓢꓴ ꓠꓬ ꓬꓲ ꓫꓬꓸ ꓬꓲꓼ ꓡ ꓟ ꓖꓳ ꓕꓲ ꓠꓬꓲ ꓟ ꓟꓶꓽ ꓘꓶꓽ ꓝꓲꓸ ꓗꓪ ꓞꓲ ꓡ ꓕꓯ ꓬꓲ ꓝꓲ ꓓꓴ ꓐꓴ ꓬꓲ ꓢꓲ ꓤ ꓐꓴ ꓔꓯ ꓗꓪ ꓡ ꓢꓲ ꓠꓬꓲ ꓬꓲ ꓖꓳ ꓓꓱ ꓕꓱ ꓟ ꓟꓸ ꓖꓶ ꓡ ꓡꓳ꓿ ꓬꓲ-ꓢꓷ-ꓡ ꓐꓴ ꓠꓬ ꓬꓲ ꓫꓬꓼ ꓡ ꓟ ꓓꓳꓽ ꓔꓯ ꓑ ꓙꓽ ꓖꓳ ꓖꓳ ꓕꓲ ꓠꓯꓼ ꓕꓯ ꓡꓰ ꓥ꓿ ꓖꓳ ꓡꓱ ꓠꓬ ꓮꓽ ꓙꓵ ꓢꓲ ꓜꓲꓼ ꓡ ꓢꓲ ꓠꓬꓲ ꓬꓲ ꓪꓽ ꓕꓲ ꓖ ꓐꓰ ꓠꓬꓲ ꓔꓬ ꓡꓳ꓿ ꓖꓳ ꓡꓱ ꓥ ꓟꓲ ꓬꓴ-ꓔ ꓡ ꓞꓳ ꓐꓴ ꓔꓯ ꓜꓳꓽ ꓠꓬꓲ ꓬꓲ ꓪꓽ ꓗ ꓘꓶꓻ ꓢꓳ ꓑ ꓡ꓿ ꓖꓳ ꓗꓪ ꓢꓲ ꓒꓽ ꓬꓰ-ꓢꓴ ꓠꓬ ꓗ ꓘꓶꓻ ꓟꓽ ꓩꓴ ꓩꓴ ꓐꓰ ꓬꓲ ꓟꓲ ꓕꓯꓽ ꓢꓲ ꓗꓪ ꓞꓹ ꓐꓰ ꓦꓰꓼ ꓡ ꓢꓲ ꓠꓬꓲ ꓠꓴ ꓪꓽ ꓢꓲ ꓡꓲ ꓟ ꓟꓶ ꓝꓲ ꓐꓯ ꓢꓲ ꓬꓲ ꓪꓽ ꓔꓯ ꓬꓲ ꓡꓯꓼ ꓒꓯꓹ ꓗꓪ ꓠꓻ ꓓꓴ ꓠꓻ ꓑ ꓬꓲ ꓜꓳꓽ ꓐꓬ ꓗꓪ ꓟ ꓠꓻ ꓑ ꓕꓱ ꓟ ꓟꓸ ꓖꓶ ꓡꓳ꓿ ꓮ ꓡꓲ ꓗꓹ ꓠꓬꓲ ꓟꓸ ꓖꓶ꓿ ꓢꓲ ꓒꓽ ꓬꓰ-ꓢꓴ ꓬꓲ ꓠꓻ ꓑ ꓖꓳ ꓟ ꓟꓽ ꓓ ꓡꓰ ꓦꓰꓽ ꓟ ꓟꓽ ꓥ ꓓ ꓡꓰꓳ꓿ ꓢꓲ ꓒꓽ ꓬꓰ-ꓢꓴ ꓬꓲ ꓠꓬ ꓫꓬꓼ ꓬꓲꓼ ꓡ ꓟ ꓖꓳ ꓓꓱꓽ ꓙꓳ ꓥ ꓟꓲ ꓮ ꓡꓲ ꓗꓹ ꓠꓬꓲ ꓠꓻ ꓑ ꓖꓳ ꓟ ꓚꓰ ꓔ ꓦꓰꓽ ꓡ꓿ ꓬꓲ ꓠꓬ ꓡꓯꓼ ꓐꓳ ꓔꓶꓸ ꓔꓴ ꓗꓪ ꓫꓵꓻ ꓟ ꓠꓽ ꓢ ꓡꓱ ꓢꓴ ꓬꓰ-ꓢꓴ ꓙꓲ-ꓢꓴ ꓖꓳ ꓕꓲ ꓣꓳ ꓟ ꓥ ꓡꓳ ꓐꓯ ꓟ ꓬꓲ ꓗꓸ ꓚꓵ ꓖꓳ ꓟ ꓚꓰ ꓔ ꓖꓶ ꓦꓰꓽ ꓟ ꓥ ꓡꓳ꓿ ꓫꓬꓹ ꓪ ꓤ ꓐꓴ ꓖꓳ ꓡꓱ ꓠꓬ ꓬꓲ ꓗꓸ ꓚꓵ ꓖꓳ ꓟ ꓔꓯ ꓟꓸ ꓖꓶ ꓗꓷ ꓠꓬ ꓬꓲ ꓛꓳꓽ ꓒꓯꓹ ꓐꓴ ꓠꓬ ꓗꓹ ꓛꓲ ꓡꓰꓳ꓿ ꓬꓲ ꓪꓽ ꓢꓲ ꓒꓽ ꓫꓬꓼ ꓬꓲꓼ ꓡ ꓟ ꓔꓯ ꓬꓲ ꓪꓽ ꓚꓲ ꓛꓬ ꓟꓬ ꓢꓲꓽ ꓗꓪ ꓐꓰ ꓟꓳꓻ ꓡꓰ ꓢꓲ ꓠꓬꓲ ꓬꓲ ꓪꓽ ꓗꓹ ꓛꓲ ꓡꓰꓳ꓿ ꓖꓳ ꓡꓱ ꓕꓯ ꓫꓬꓼ ꓬꓲꓼ ꓡ ꓟ ꓢꓲ ꓒꓽ ꓡꓰ ꓬꓲ ꓪꓽ ꓔꓯ ꓕꓱ ꓡꓱ ꓐꓰ ꓝꓲ ꓘꓶꓽ ꓖꓶ ꓡꓳ꓿ ꓮ ꓡꓲ ꓐꓯ ꓐꓯ ꓠꓬ 21 ꓝꓲꓸ ꓗꓪ ꓥꓪ ꓐꓹ ꓐ ꓡꓰ ꓥꓪ ꓔꓯ ꓝꓲ ꓩꓴ ꓗꓷ ꓟ ꓡꓰ ꓐꓰ ꓥꓪ ꓥ ꓟꓲ ꓠꓴ ꓪꓽ ꓔꓯ ꓝꓲ ꓩꓴ ꓗꓷ ꓥꓳ ꓐꓯ ꓤ ꓥ꓿ ꓮ ꓡꓲ ꓫꓵꓽ ꓝꓲ ꓩꓴ ꓗꓷ ꓙꓲ-ꓢꓴ ꓬꓲ ꓟꓲ ꓠꓯ ꓗꓪ ꓡ ꓗꓷ ꓟ ꓠꓬ ꓐꓹ ꓐ ꓡꓰ ꓬꓲ ꓔꓯ ꓟꓲ ꓠꓯ ꓞꓳ ꓤ ꓐꓱ ꓝꓴꓲ ꓐꓱ ꓶ ꓫꓵꓻ ꓙ ꓢꓲ ꓠꓬꓲ ꓫꓬꓼ ꓬꓲꓼ ꓡ ꓢꓲ ꓠꓬꓲ ꓬꓲ ꓪꓽ ꓔꓯ ꓫꓬꓼ ꓟꓬ ꓝꓸ ꓖꓶ ꓠꓹ ꓟ ꓝꓲ ꓩꓴ ꓡ ꓟ ꓑꓶꓸ ꓓꓴ ꓠꓬꓲ ꓮ ꓟꓶ ꓠꓬ ꓬꓲ ꓫꓵꓻ ꓗꓪ ꓐꓰ ꓫꓬꓼ ꓬꓲꓼ ꓡ ꓠꓬꓲ ꓬꓲ ꓫꓵꓻ ꓗꓪ ꓐꓰ ꓫꓬꓼ ꓬꓲꓼ ꓡ ꓟ ꓶꓼ ꓓꓳ ꓫꓱꓹ ꓓꓳ ꓕꓱ ꓟ ꓔꓯ ꓬꓲ ꓔꓯ ꓙꓵꓻ ꓢꓴ ꓐꓴ ꓬꓲ ꓢꓲ ꓤ ꓐꓴ ꓞꓳ ꓫꓵꓽ ꓥ ꓕ ꓑꓳꓸ ꓔꓯ ꓐꓯ ꓖꓶ ꓙꓰ ꓠꓹ ꓟ ꓐꓯ ꓖꓶ ꓬꓰ ꓟ ꓗꓪ ꓐꓰ ꓮ ꓡꓲ ꓗꓷ ꓡ 23 ꓝꓲꓸ ꓗꓪ ꓶꓼ ꓓꓳ ꓫꓱꓹ ꓓꓳ ꓖꓳ ꓟ ꓔꓯ ꓐꓯ ꓖꓶ ꓦꓲ ꓠꓬꓲ ꓑ ꓙꓽ ꓡꓰ ꓢꓴ ꓦꓲ ꓠꓬꓲ ꓙꓵꓻ ꓢꓴ ꓠꓬ ꓝꓴꓲ ꓖꓽ ꓖꓶ ꓟ ꓟꓶ ꓥꓳ꓿ ꓬꓲ ꓢꓲ ꓤ ꓐꓴ ꓟꓽ ꓐꓯ ꓖꓶ ꓢꓴ ꓠꓬ ꓟꓽ ꓪ ꓑ ꓙꓽ ꓡꓰ ꓢꓴ ꓠꓬ ꓝꓴꓲ ꓖꓽ ꓖꓶ ꓟ ꓟꓽ ꓟꓶ꓿ ꓥꓳ ꓡꓱ ꓠꓬꓲ ꓫꓬꓹ ꓧꓪ ꓤ ꓐꓴ ꓢꓲ ꓤ ꓕꓱ ꓬꓲ ꓪꓴꓸ ꓕꓱ ꓕꓲ ꓜꓴꓻ ꓟ ꓠꓬ ꓣꓳ ꓘꓴ ꓜꓲ ꓞꓳ ꓬꓲ ꓪꓴꓸ ꓔꓴ ꓟ ꓥ ꓡꓳ꓿ ꓥꓯ ꓠꓬꓲ ꓢꓲ ꓒꓽ ꓬꓲ ꓝꓲ ꓘꓶꓽ ꓕꓱ ꓟ ꓠꓬ ꓣꓳ ꓔꓯ ꓥ ꓟꓲ ꓞꓲ ꓡ ꓗꓷꓳ꓿ ꓣꓳ ꓶꓼ ꓓꓳ ꓫꓱꓹ ꓓꓳ ꓕꓱ ꓟ ꓟꓽ ꓢꓷꓸ ꓢꓴ ꓔꓯ ꓐꓯ ꓟꓸ ꓖꓶ ꓦꓲ ꓠꓬꓲ ꓬꓲ ꓪꓽ ꓙꓵꓻ ꓥꓳ ꓐꓳ ꓐꓯ ꓠꓬ ꓬꓲ ꓪꓽ ꓫꓬꓼ ꓟꓬ ꓝꓸ ꓟꓶ ꓥꓳ꓿ ꓣꓳ ꓟꓽ ꓝꓸ ꓟꓸ ꓖꓶ ꓖꓶ ꓔꓬ ꓠꓬ ꓬꓲ ꓪꓽ ꓝꓴꓲ ꓖꓽ ꓖꓶ ꓟ ꓟꓽ ꓟꓶ꓾ ꓫꓬꓼ ꓟꓬ ꓝꓸ ꓟꓶ ꓟ ꓟꓽ ꓟꓶ꓿ ꓖꓳ ꓡꓱ ꓠꓬ ꓫꓬꓹ ꓧꓪ ꓤ ꓐꓴ ꓠꓴ ꓚꓲ ꓛꓬ ꓐꓰ ꓠꓴ ꓦꓲ ꓘꓴ ꓡ ꓞꓳ ꓝꓲ ꓠꓬ ꓠꓴ ꓘꓴ ꓜꓲ ꓞꓳ ꓠꓬ ꓢꓲ ꓒꓽ ꓬꓲ ꓝꓲ ꓘꓶꓽ ꓕꓱ ꓟ ꓔꓯ ꓮ ꓡꓲ ꓐꓰ ꓠ ꓡꓳꓹ ꓔꓬ ꓡ꓾ ꓮ ꓡꓲ ꓐꓰ ꓒꓵꓽ ꓞꓳ ꓔꓬ ꓡ꓿ ꓮ ꓟꓶ ꓢꓳ ꓙ ꓡꓯꓽ ꓘꓳ ꓠꓬꓲ ꓫꓸ ꓟ ꓟꓸ ꓟꓲ ꓢ ꓕꓳ ꓕꓲ ꓕꓳ ꓟ ꓠꓬ ꓢꓯꓼ ꓟꓬ ꓝꓸ ꓟꓶ ꓡꓰ ꓝꓲˍ ꓟ ꓢꓲꓽ ꓫꓬ ꓕꓳ ꓶ ꓐꓯˍ ꓟ ꓥ ꓡꓳ꓿ ꓬꓳ-ꓦ ꓕꓳ ꓶ 20 ꓕꓱ 24 ꓝꓲꓸ ꓗꓪ ꓐꓰ 31 ꓝꓲꓸ ꓗꓪ ꓞꓲ ꓓꓯꓹ ꓟ ꓟꓸ ꓟꓲ ꓔꓯ ꓢꓳ ꓙ ꓡꓯꓽ ꓘꓳ ꓥꓳ꓿ ꓕꓱ ꓗꓪ ꓐꓳ ꓔ ꓟ ꓠꓬ ꓖꓳ ꓢꓲ ꓒꓽ ꓬꓰ-ꓢꓴ ꓬꓲ ꓪꓴꓸ ꓕꓲ ꓧꓪ ꓬꓲ ꓪꓽ ꓔꓯ ꓟꓳꓸ ꓖꓶ ꓡ ꓟ ꓖꓳ ꓕꓲ ꓠꓬꓲ ꓗꓪ ꓢꓲ ꓒꓽ ꓬꓲ ꓝꓲ ꓓꓴ ꓕꓳ-ꓟ ꓐꓯ ꓕꓲ ꓣꓳ ꓟ ꓟꓽ ꓔꓬ꓿ ꓖꓳ ꓠꓬ ꓢꓲ ꓒꓽ ꓬꓲ ꓝꓲ ꓓꓴ ꓪꓴ ꓛꓳꓽ ꓒꓯꓹ ꓪꓴ ꓡꓰ ꓬꓲ ꓔꓯ ꓕꓳ-ꓟꓳ ꓢꓲ ꓒꓽ ꓫꓬꓼ ꓬꓲꓼ ꓡ ꓟ ꓥꓪ ꓠꓴꓽ ꓚꓲ ꓛꓬ ꓟꓬ ꓢꓲꓽ ꓗꓪ ꓐꓰ ꓟꓳꓻ ꓡꓰꓳ꓿ ꓬꓲ ꓥꓪ ꓠꓴꓽ ꓔꓯ ꓟꓸ ꓖꓶ ꓡꓳ ꓐꓯ ꓕꓳ-ꓟ ꓠꓬ ꓥꓪ ꓔꓯ ꓫꓵꓻ ꓗꓷ ꓡ ꓟꓽ ꓛꓵ꓾ ꓮꓸ ꓫꓵ ꓐꓯ ꓡ ꓟꓽ ꓛꓵ꓿ ꓬꓰ-ꓢꓴ ꓬꓲ ꓡꓯꓼ ꓒꓯꓹ ꓗꓪ ꓔꓲ ꓞꓲꓼ ꓡꓰ ꓕꓯꓼ ꓗꓷ ꓟ ꓬꓲ ꓑ꓾ ꓬꓲ ꓜꓴꓽ ꓐꓬ ꓗꓪ ꓡꓯꓸ ꓟꓶ ꓕꓯ ꓡꓰ ꓗꓸ ꓗꓷ ꓟ ꓬꓲ ꓑ ꓡꓯ ꓥꓪ ꓡꓯꓼ ꓒꓯꓹ ꓡꓰ ꓟꓽ ꓗꓳꓸ ꓠꓬꓲ ꓠꓬ ꓟꓽ ꓫꓱ ꓠꓬꓲ ꓠꓬ ꓥꓪ ꓟꓽ ꓙꓵ ꓐꓰ ꓐꓯˍ ꓡꓳ꓿ ꓗꓳ ꓗꓸ ꓠꓯꓸ ꓦꓲ ꓠꓬꓲ ꓞꓲ ꓡ ꓕꓯ ꓬꓲ ꓝꓲ ꓓꓴ ꓐꓴ ꓝꓲ ꓕꓲ ꓧꓪ꓾ ꓬꓲ ꓢꓲ ꓐꓴ ꓝꓲ ꓕꓲ ꓧꓪ ꓜꓲꓼ ꓔꓬ ꓟ ꓦꓲ ꓗꓪ ꓢꓲ ꓒꓽ ꓬꓰ-ꓢꓴ ꓠꓬ ꓗ ꓘꓶꓽ ꓢꓳ ꓡ ꓥ ꓟꓲ ꓟꓽ ꓒꓴ ꓒꓴ ꓐꓰ ꓬꓲ ꓪꓽ ꓟꓲꓽ ꓙꓬ ꓗꓪ ꓦꓲ ꓡ ꓢꓲ ꓠꓬꓲ ꓢꓲ ꓡꓲ ꓟ ꓟꓶ ꓝꓲ ꓐꓯ ꓗꓷ ꓠꓬ ꓮꓽ ꓟ ꓔꓯ ꓟꓽ ꓢ ꓕꓱ ꓕꓱ ꓕꓳ-ꓟ ꓔꓯ ꓕꓳ-ꓟꓳ ꓠꓴ ꓡꓯꓼ ꓒꓯꓹ ꓛꓱ ꓩꓴ ꓡꓯ꓿ ꓕꓱ ꓥꓪ ꓡꓯꓼ ꓒꓯꓹ ꓗꓪ ꓟ ꓠꓻ ꓐ ꓕꓱ ꓟ ꓔꓯ ꓠꓴ ꓡꓯꓼ ꓠꓬꓲ ꓡꓰ ꓗꓸ ꓠꓬꓲ ꓡꓯ꓿ ꓥꓪ ꓜꓳꓽ ꓐꓬ ꓗꓪ ꓟ ꓠꓻ ꓐ ꓔꓯ ꓠꓴ ꓡꓯꓼ ꓠꓬꓲ ꓡꓰ ꓫꓱꓹ ꓠꓬꓲ ꓡꓯ ꓐꓰ ꓐꓯ ꓖꓶ ꓠꓬ ꓕꓳ-ꓟ ꓬꓲ ꓮꓸ ꓫꓵ ꓐꓯ ꓓꓴ ꓟꓽ ꓙꓳ꓿ ꓫꓬꓹ ꓧꓪ ꓤ ꓐꓴ ꓬꓲ ꓙꓲ-ꓢꓴ ꓥ ꓡꓳ ꓐꓰ ꓙꓵꓻ ꓢꓲ ꓠꓬꓲ ꓞꓳ ꓩꓴ ꓡ ꓟ ꓠꓽ-ꓢ-ꓣꓱ-ꓡꓱ ꓢꓴ ꓬꓰ-ꓢꓴ ꓕꓱ ꓟ ꓠꓬ ꓕꓳ ꓥꓳꓽ ꓔꓯ ꓥ ꓟꓲ ꓕꓲ ꓘꓶꓽ ꓕꓼ ꓶ ꓠꓬ ꓠꓽ ꓡꓰꓳ꓿ ꓠꓻ ꓢꓴ ꓒꓬꓽ ꓢꓴ ꓔꓯ ꓥ ꓟꓲ ꓞꓼ ꓐꓰ ꓫꓬꓹ ꓖꓶ ꓶ ꓓꓻ ꓡꓰꓳ꓿ ꓫꓵꓻ ꓢꓴ ꓔꓯ ꓥ ꓟꓲ ꓔꓴ ꓡꓯ ꓐꓯ ꓶ ꓠꓬ ꓔꓴ ꓡ ꓖꓪ꓿ ꓮ ꓟꓶ ꓡꓳꓹ ꓬꓰ ꓕꓯ ꓠꓬ ꓡꓰ ꓗꓷ ꓡ꓿ ꓥꓪ ꓠꓬ ꓙꓱ-ꓣꓴ-ꓢ-ꓡꓱ ꓗꓪ ꓙꓰ ꓢꓲ ꓠꓬꓲ ꓟꓲ ꓠꓯ ꓞꓳ ꓮꓽ ꓝꓴꓲ ꓐꓱ ꓶ ꓫꓵꓻ ꓥꓳ꓿ ꓫꓵꓻ ꓗꓸ ꓠꓯꓸ ꓢ ꓠꓬꓲ ꓕꓯ ꓥꓪ ꓫꓬꓼ ꓬꓲꓼ ꓡ ꓥꓳ ꓐꓯ ꓗꓷ ꓠꓬ ꓫꓬꓼ ꓬꓲꓼ ꓡ ꓖꓳ꓿ ꓖꓳ ꓡꓱ ꓠꓬ ꓬꓲ ꓟꓶꓽ ꓠꓶꓸ ꓗꓪ ꓐꓰ ꓠꓱꓸ ꓐꓯꓼ ꓮꓸ ꓫꓵ ꓐꓯ ꓓꓴ ꓟꓽ ꓙꓳ ꓡꓰ ꓐꓯ꓿ ꓣꓳ 28 ꓝꓲꓸ ꓗꓪ ꓥꓪ ꓢꓲ ꓒꓽ ꓥꓪ ꓪꓴ-ꓢ ꓐꓰ ꓘꓴ ꓢꓲ ꓠꓬꓲ ꓢꓲ ꓒꓽ ꓬꓰ-ꓢꓴ ꓔꓯ ꓪꓴꓸ ꓓꓵ ꓕꓱˍ ꓡꓳ꓿ ꓫꓬꓹ ꓪ ꓤ ꓐꓳ ꓕ ꓘꓶꓸ ꓓꓵꓽ ꓙꓽ ꓟꓶ ꓓꓴ ꓙꓳ꓿ ꓬꓴ-ꓔ ꓡ ꓞꓳ ꓐꓯˍ ꓟ ꓠꓬ ꓡ ꓞꓳ ꓕꓲ ꓣꓳ ꓔꓯ ꓪꓴ-ꓢ ꓐꓰ ꓘꓴ ꓡ ꓟ ꓟꓽ ꓥ꓿ ꓬꓲ ꓪꓽ ꓠꓬ ꓪꓴ-ꓢ ꓕꓲ ꓪꓴ-ꓢ ꓡꓰ ꓙꓳ꓿ ꓬꓲ ꓧꓳꓽ ꓧꓪ ꓪꓴ-ꓢ ꓕꓲ ꓪꓴ-ꓢ ꓡꓰ ꓙꓳ ꓡꓳ ꓐꓰ ꓡꓰ ꓙꓵꓻ ꓡꓳ ꓥ꓿ ꓖꓳ ꓡꓱ ꓥ ꓟꓲ ꓕꓳ-ꓟ ꓬꓲ ꓕꓱ ꓗꓪ ꓪꓴ-ꓢ ꓐꓰ ꓘꓴˍ ꓟ ꓠꓬ ꓚꓵ ꓚꓵ ꓬꓰ-ꓢꓴ ꓫꓸ ꓬꓲꓼ ꓡ ꓟ ꓬꓰ-ꓢꓴ ꓕꓱ ꓟ ꓠꓬ ꓫꓵꓻˍ ꓟ ꓐꓰ ꓫꓸ ꓟ ꓔꓯ ꓙꓵꓽ ꓐ ꓡ ꓟ ꓪꓴ-ꓢ ꓥ ꓟ ꓔꓯ ꓬꓲ ꓢꓷꓸ ꓡꓰ ꓟ ꓑꓶꓸ ꓓꓴ ꓠꓬꓲ ꓪꓴ-ꓢ ꓐꓰ ꓘꓴˍ ꓟ ꓥ ꓡꓳ꓿ ꓫꓬꓹ ꓪ ꓤ ꓐꓳ ꓕꓳ-ꓟ ꓬꓲ ꓣꓷꓠꓸ ꓓꓳ ꓡ ꓟ ꓐꓯ ꓘꓶ ꓕꓱ ꓟ ꓠꓬ ꓙꓲ-ꓢꓴ ꓢꓲ ꓤ ꓕꓲ ꓣꓳ ꓒꓱꓼ ꓡ ꓠꓹ ꓟ ꓗꓪ ꓟꓽ ꓜꓳ ꓟꓽ ꓓ ꓟ ꓣꓷꓠꓸ ꓘꓶꓽ ꓥ ꓡꓳ꓿ ꓢꓲ ꓒꓽ ꓬꓰ-ꓢꓴ ꓠꓬ ꓧꓪꓽ ꓖꓳ ꓓꓱ ꓒꓱꓼ ꓡ ꓟ ꓪꓴ-ꓢ꓾ ꓢꓲ ꓒꓽ ꓬꓰ-ꓢꓴ ꓠꓬ ꓣꓳ ꓫꓬꓼ ꓟꓬ ꓢꓲ ꓒꓽ ꓥ ꓡꓳ ꓐꓯˍ ꓟ ꓔꓯ ꓣꓳ ꓙꓵꓻ ꓘꓳ ꓣꓴˍ ꓕꓯ ꓢꓲ ꓠꓬꓲ ꓡꓰ ꓣꓳ ꓠꓬ ꓔꓱꓹ ꓚꓵˍ ꓟ ꓙꓲ-ꓢꓴ ꓢꓲ ꓤ ꓕꓲ ꓣꓳ ꓒꓱꓼ ꓡ ꓟ ꓥ ꓡꓳ꓿ ꓫꓬꓹ ꓪ ꓤ ꓐꓳ ꓙꓲ-ꓢꓴ ꓬꓰ-ꓢꓴ ꓬꓲ ꓶꓼ ꓓꓳ ꓫꓱꓹ ꓓꓳ ꓕꓱ ꓟ ꓠꓬ ꓑ ꓙꓽ ꓢꓲ ꓠꓬꓲ ꓙꓵꓻ ꓘꓳ ꓣꓴ ꓢꓴ ꓮꓽ ꓙꓵ ꓔꓯ ꓫꓬꓼ ꓟꓬ ꓝꓸ ꓖꓶˍ ꓠꓬꓲ ꓫꓸ ꓬꓲꓼ ꓡ ꓟ ꓔꓯ ꓟꓳꓻ ꓪ ꓡꓰ ꓢꓴ ꓬꓲ ꓝꓲ ꓓꓴ ꓐꓴ ꓠꓬ ꓓꓳ ꓕꓱ ꓟ ꓔꓯ ꓑ ꓙꓽ ꓦꓲ ꓠꓬꓲ ꓙꓵꓻ ꓘꓳ ꓣꓴ ꓢꓴ ꓮꓽ ꓙꓵ ꓢꓴ ꓫꓬꓼ ꓟꓬ ꓝꓸ ꓟꓶ ꓝꓲ ꓐꓯ ꓢꓲ ꓠꓬꓲ ꓬꓲ ꓪꓽ ꓢꓲꓽ ꓫꓬ ꓕꓶꓽ ꓗꓪ ꓓꓳ ꓕꓱ ꓟ ꓔꓯ ꓐꓳ ꓔ ꓖꓶˍ ꓡꓳ꓿ ꓖꓳ ꓡꓱ ꓠꓬꓲ ꓶꓼ ꓓꓳ ꓫꓱꓹ ꓓꓳ ꓕꓱ ꓟ ꓠꓬ ꓣꓳ ꓔꓯ ꓢꓲꓽ ꓫꓬ ꓕꓶꓽ ꓗꓪ ꓐꓰ ꓞꓲ ꓡ ꓟ ꓥ ꓡꓳ꓿ ꓫꓬꓹ ꓪ ꓤ ꓐꓴ ꓢꓲꓽ ꓫꓬ ꓕꓶꓽ ꓠꓯꓸꓼ ꓗꓪ ꓐꓰ ꓣꓳ ꓔꓯ ꓗꓪ ꓞꓲ ꓡ꓿ ꓢꓲ ꓒꓽ ꓬꓲ ꓫꓬꓼ ꓟꓬ ꓝꓸ ꓟ ꓶꓼ ꓓꓳ ꓫꓱꓹ ꓓꓳ ꓠꓬ ꓕꓱ ꓕꓲ ꓑꓶꓽ ꓠꓯꓸꓼ ꓗꓪ ꓐꓲ ꓜꓲ ꓜꓲ ꓡꓰ ꓓꓯꓹ ꓟ ꓥ ꓡꓳ꓿ ꓫꓬꓹ ꓪ ꓤ ꓐꓴ ꓖꓳ ꓡꓱ ꓠꓬ ꓣꓳ ꓠꓬꓲꓸ ꓟꓲ ꓬꓳ-ꓦ ꓕꓶ ꓶ 20 ꓕꓱ ꓗꓪ ꓐꓰ ꓠꓬꓲ ꓢꓳ ꓣꓴ ꓗꓷ ꓟ ꓟꓸ ꓟꓲ ꓕꓲ ꓟꓳ ꓓꓽ ꓟꓸ ꓟꓲ ꓬꓲ ꓟꓳꓻ ꓡꓰ ꓓꓽ ꓟ ꓠꓬ ꓫꓵꓽ ꓥ꓿ ꓪꓴ-ꓢ ꓠꓬ ꓟꓲ ꓠꓯ ꓞꓳ ꓤ ꓝꓴꓲ ꓪꓽ ꓒꓵꓽ ꓐꓶ ꓙ ꓠꓹ ꓟ ꓐꓱ ꓶ ꓞꓳ ꓤ ꓒꓵꓽ ꓡ ꓢꓲ ꓠꓬꓲ ꓢꓲꓽ ꓫꓬ ꓕꓶꓽ ꓗꓪ ꓐꓯˍ ꓟ ꓡꓰ ꓐꓰ ꓡꓯꓼ ꓐꓳ ꓔꓶꓸ ꓓꓴ ꓗꓪ ꓣꓳ ꓝꓴꓲ ꓪꓽ ꓒꓵꓽ ꓐꓶ ꓙ ꓗꓷ ꓢꓲ ꓢꓲꓽ ꓫꓬ ꓕꓶꓽ ꓗꓪ ꓐꓳ ꓔ ꓟ ꓡꓰ ꓐꓰ ꓢ ꓠꓬꓲ ꓗꓸ ꓠꓯꓸ ꓠꓬ ꓫꓸ ꓬꓲꓼ ꓡ ꓗꓷꓳ꓿ ꓬꓲ ꓫꓵꓽ ꓢꓲ ꓫꓸ ꓬꓲꓼ ꓡ ꓗꓷ ꓟ ꓕꓱ ꓟ ꓔꓯ ꓙꓵꓻˍ ꓟ ꓮꓽ ꓙꓵ ꓢꓲ ꓔꓯ ꓠꓬ ꓫꓬꓼ ꓟꓬ ꓟꓶ ꓝꓲ ꓠꓹ ꓟ ꓐꓱ ꓶ ꓬꓲ ꓶꓼ ꓓꓳ ꓫꓱꓹ ꓓꓳ ꓕꓱ ꓟ ꓔꓯ ꓠꓬ ꓣꓳ ꓢꓲꓽ ꓫꓬ ꓕꓶꓽ ꓗꓪ ꓐꓳ ꓔ ꓡꓳ ꓐꓰ ꓣꓳ ꓢꓳ ꓣꓴ ꓟꓶˍ ꓡꓳ꓿ ꓖꓳ ꓡꓱ ꓠꓬ ꓬꓳ-ꓦ ꓕꓶ 20 ꓕꓱ ꓗꓪ ꓣꓳ ꓔꓯ ꓟꓸ ꓖꓶ ꓡ ꓟ ꓫꓬꓼ ꓟꓬ ꓐꓯ ꓘꓶ ꓕꓱ ꓟ ꓟꓸ ꓟꓲ ꓐꓳ ꓗꓷ ꓗꓸ ꓠꓯꓸ 2060 ꓗꓪ ꓫꓸ ꓔꓬ ꓟ ꓣꓳ ꓕꓲ ꓗ ꓟ ꓠꓬ ꓮ ꓡꓲ ꓐꓰ ꓦꓲ ꓠꓬꓲ ꓞꓳ ꓫꓱꓽ ꓫꓸ ꓔꓬ ꓡꓯ ꓐꓯ ꓐꓯ ꓟ ꓔꓯ ꓣꓳ ꓮ ꓡꓲ ꓐꓰ ꓞꓳ ꓫꓱꓽ ꓫꓸ ꓔꓬ ꓠꓹ ꓟ ꓔꓯ ꓮ ꓔꓲ ꓤ ꓫꓬꓼ ꓖꓶ ꓠꓲꓹ ꓫꓵˍ ꓡꓳ꓿ ꓬꓲ ꓪꓴꓸ ꓕꓲ ꓜꓲ ꓢꓲ ꓒꓽ ꓬꓰ-ꓢꓴ ꓫꓸ ꓬꓲꓼ ꓡ ꓟ ꓠꓬ ꓫꓵꓽ ꓠꓬꓲ ꓟ ꓬꓲ ꓪꓴꓸ ꓕꓲ ꓠꓬꓲ ꓥ ꓡꓳ꓿ ꓢꓲ ꓒꓽ ꓦꓬꓼ ꓠꓬꓲ ꓖꓳ ꓕꓲ ꓠꓬꓲ ꓟ ꓥ ꓡꓳ꓿ ꓫꓬꓹ ꓪ ꓤ ꓐꓴ ꓮ ꓡꓲ ꓗꓹ ꓠꓬꓲ ꓫꓵꓽ ꓠꓬꓲ ꓟ ꓬꓲ ꓪꓴꓸ ꓕꓲ ꓠꓬꓲ ꓗꓪ ꓫꓸ ꓬꓲꓼ ꓡ ꓡꓳ ꓐꓯ꓿ ꓫꓵꓽ ꓠꓬꓲ ꓟ ꓬꓲ ꓪꓴꓸ ꓕꓲ ꓠꓬꓲ ꓐꓯ ꓟ ꓬꓲ ꓟꓸ ꓟꓲ ꓕꓱ ꓟ ꓫꓵꓽ ꓥ꓿ ꓢꓲ ꓒꓽ ꓬꓰ-ꓢꓴ ꓫꓸ ꓬꓲꓼ ꓡ ꓟ ꓠꓬ ꓬꓲ ꓫꓵꓽ ꓫꓬ ꓚꓰꓼ ꓟ ꓦꓬꓼ ꓠꓬꓲ ꓪꓴ-ꓢ ꓑ ꓫꓬꓼ ꓒꓱꓼ ꓡ ꓟ ꓚꓱꓹ ꓬꓲ ꓫꓵꓽ ꓕꓲ ꓚꓱꓹ ꓪꓴ-ꓢ ꓔꓯ ꓪꓴꓸ ꓓꓵ ꓕꓱˍ ꓟ ꓚꓱꓹ ꓬꓲ ꓫꓵꓽ ꓕꓲ ꓚꓱꓹ ꓝꓴꓲ ꓖꓽ ꓖꓶ ꓟꓶˍ ꓟ ꓚꓱꓹ ꓬꓲ ꓫꓵꓽ ꓕꓲ ꓚꓱꓹ ꓪꓴꓸ ꓔꓴˍ ꓟ ꓦꓬꓼ ꓠꓬꓲ ꓪꓴ-ꓢ ꓬꓲ ꓗꓴꓷꓼ ꓪꓴꓸ ꓔꓴˍ ꓟ ꓦꓬꓼ ꓠꓬꓲ ꓥ ꓡꓳ꓿ ꓖꓳ ꓡꓱ ꓠꓬꓲ ꓣꓳ ꓠꓬ ꓬꓴ-ꓔ ꓡ ꓞꓳ ꓐꓴ ꓢꓲꓽ ꓫꓬ ꓕꓳ ꓶ ꓔꓯ ꓣꓱꓽˍ꓾ ꓬꓴ-ꓔ ꓡ ꓞꓳ ꓐꓴ ꓦ ꓡꓱˍ ꓟ ꓬꓲ ꓧꓪꓽ ꓪꓴ-ꓢ ꓔꓯ ꓦ ꓡꓱˍ꓿ ꓖꓳ ꓡꓱ ꓥ ꓟꓲ ꓬꓲ ꓪꓽ ꓠꓬ ꓠꓽ ꓞꓳ ꓠꓬꓲ ꓕꓯ ꓠꓹ ꓟ ꓡꓰ ꓐꓰ ꓣꓳ ꓠꓬ ꓖꓳ ꓕꓲ ꓠꓬꓲ ꓟ ꓗꓪ ꓟꓽ ꓠꓽ꓿ ꓣꓳ ꓠꓬ ꓢꓲ ꓒꓽ ꓬꓰ-ꓢꓴ ꓣꓳ ꓐꓱ ꓶ ꓫꓵꓻ ꓢꓲ ꓫꓸ ꓬꓲꓼ ꓡ ꓟ ꓦꓬꓼ ꓠꓬꓲ ꓖꓳ ꓟ ꓗꓪ ꓬꓲ ꓫꓸ ꓬꓲꓼ ꓡ ꓟ ꓔꓯ ꓗꓹ ꓛꓲ ꓠꓬꓲ ꓟꓬꓱ ꓓꓳꓽ ꓖꓶ ꓠꓬꓲ ꓬꓲ ꓔꓯ ꓫꓱꓸ ꓖꓶ ꓠꓬꓲ ꓬꓲ ꓫꓬꓼ ꓟꓬ ꓐꓯ ꓘꓶꓽ ꓠ ꓠꓹ ꓠꓬꓲ ꓐꓰ ꓕꓲ ꓣꓳ ꓚꓳ ꓕꓲ ꓣꓳ ꓦ ꓗꓪ ꓬꓲꓼ ꓠꓬꓲꓸ ꓖꓶ ꓡꓯꓽ ꓘꓳ ꓠꓬꓲ ꓐꓰ ꓣꓳ ꓠꓽ ꓢꓲ ꓠꓬꓲ ꓪꓴꓸ ꓓꓵ ꓕꓱ ꓫꓱꓸ ꓖꓶˍ ꓟ ꓥ ꓡꓳ꓿ ꓫꓵꓽ ꓧꓪ ꓤ ꓐꓳ꓿ ꓣꓳ ꓬꓳ-ꓦ ꓕꓳ ꓶ 20 ꓕꓱ ꓗꓪ ꓐꓰ ꓢꓳ ꓣꓴ ꓟꓶ ꓡꓰ ꓟ ꓟꓸ ꓟꓲ ꓔꓯ ꓞꓳ ꓫꓱꓽ ꓓꓴ ꓠꓬꓲꓽ ꓜꓲꓼ ꓕꓲ ꓜꓲꓼ ꓟ ꓠꓬ ꓬꓰ-ꓢꓴ ꓙꓲ-ꓢꓴ ꓠꓬ ꓢꓲꓽ ꓫꓬ ꓕꓳ ꓶ ꓗꓪ ꓐꓳ ꓔ ꓟ ꓡꓰ ꓐꓰ ꓟꓲ ꓠꓯ ꓞꓳ ꓤ ꓝꓴꓲ ꓐꓱ ꓶ ꓫꓵꓻ ꓙ ꓢꓲ ꓢ ꓠꓬꓲ ꓗꓸ ꓠꓯꓸ ꓫꓸ ꓬꓲꓼ ꓡ ꓗꓷ ꓠꓬꓲ ꓣꓳ ꓟꓲ ꓠꓯ ꓞꓳ ꓤ ꓥꓳ ꓡꓳꓸ ꓓꓴ ꓜꓳꓽ ꓡ ꓡꓳ꓿ ꓮ ꓟꓶ ꓣꓳ ꓟꓲ ꓠꓯ ꓗꓪ ꓠꓻ ꓓꓵꓽ ꓓꓽ ꓟ ꓠ ꓔꓬ ꓟ COVID-19 ꓕꓱ ꓟ ꓠꓬ ꓣꓳ ꓤ ꓟꓳ ꓗꓪ ꓠꓬ ꓣꓳ ꓟꓽ ꓠ ꓡ꓿ ꓝꓮꓲ ꓠꓬ ꓠ ꓡ ꓥ ꓟꓲ ꓣꓳ ꓫꓬꓼ ꓣꓳ ꓪꓽ ꓠꓬ ꓥꓳ ꓐꓳ ꓐꓯ ꓠꓬ ꓟꓽ ꓫꓵ꓿ ꓠꓯ ꓛꓲ ꓦꓲ ꓗꓪ ꓠꓯ ꓛꓲ ꓫꓬꓹ ꓓꓴ ꓐꓲ ꓜꓲꓼ ꓥꓳ ꓐꓳ ꓐꓯ ꓥ ꓟꓲ ꓟꓽ ꓫꓵ꓿ ꓖꓳ ꓡꓱ ꓥ ꓟꓲ ꓫꓬꓹ ꓪ ꓤ ꓐꓳ꓾ ꓣꓳ ꓟꓲ ꓠꓯ ꓞꓳ ꓤ ꓮꓽ ꓙꓵ ꓢꓴ ꓔꓯ ꓠꓶꓽ ꓞꓹ ꓟ ꓠꓻ ꓓꓵꓽ ꓓꓽ ꓟ ꓝꓴꓲ ꓠꓻ ꓓꓵꓽ ꓓꓽ ꓟ ꓕꓱ ꓟ ꓠꓬ ꓮꓽ ꓙꓵ ꓢꓴ ꓔꓯ ꓙꓳ ꓛꓬꓼ ꓟꓵꓽ ꓗꓪ ꓫꓵꓻ ꓟ ꓗꓪ ꓕꓲ ꓞꓲꓼ ꓕꓲ ꓑ ꓟꓶꓽ ꓬꓰ ꓖꓴ ꓗꓪ ꓧꓳꓽ ꓙꓰ ꓐ ꓡ ꓟ ꓠꓻ ꓓꓵꓽ ꓓꓽ ꓟ ꓮꓽ ꓘꓶꓸ ꓥꓶˍ ꓟ ꓠꓻ ꓓꓵꓽ ꓓꓽ ꓟ ꓥ ꓡꓳ꓿ ꓕꓱ ꓟ ꓥꓳ ꓫꓵꓽ ꓧꓪ ꓤ ꓐꓴ ꓮꓽ ꓢꓳꓸ ꓥꓪ ꓘꓶꓽ ꓒꓴ ꓘꓶꓽ ꓗꓪ ꓐꓯ ꓗꓷ ꓟ ꓟꓴꓽ ꓖꓪꓽ ꓖꓳ ꓕꓲ ꓚꓱꓹ ꓟ ꓥꓪ ꓔꓯ ꓠꓲꓹ ꓟ ꓫꓸ ꓡꓰ ꓝꓲˍ ꓟ ꓮ ꓡꓲ ꓗꓹ ꓠꓬꓲ ꓥ꓿ ꓖꓪ ꓖꓪ ꓔꓬ ꓟ ꓟꓴ-ꓢꓲ-ꓡꓲ ꓐꓴ ꓝꓮꓲ ꓠꓬ ꓐꓳ-ꓓ ꓦ ꓡꓱ ꓢꓴ ꓐꓴ ꓠꓬ ꓢꓲ ꓒꓽ ꓬꓰ-ꓢꓴ ꓔꓯ ꓥ ꓟꓲ ꓥꓪ ꓠꓴꓽ ꓔꓯ ꓚꓬꓴ ꓙ ꓡꓯ COVID-19 ꓠꓽ ꓗꓪ ꓐꓰ ꓓꓻ ꓡꓰ ꓝꓲ ꓡꓯ ꓐꓰ ꓠꓬꓲ ꓚꓬꓴ ꓙ ꓡ ꓠꓹ ꓟ ꓘꓴ ꓔꓬ꓿ COVID-19 ꓬꓲ ꓪꓽ ꓖꓳ ꓓꓱ ꓕꓱ ꓟ ꓔꓯ ꓡꓰ ꓓꓻ ꓫꓵꓻ ꓝꓲ ꓐ ꓡ ꓟ COVID-19 ꓕꓱ ꓟ ꓔꓯ ꓚꓬꓴ ꓙ ꓡꓯ ꓐꓰ ꓠꓬ ꓘꓴ ꓔꓬ ꓦꓲ ꓠꓬꓲ ꓬꓲ ꓪꓽ ꓔꓯ ꓕꓲ ꓞꓲꓼ ꓕꓲ ꓑ ꓟ ꓫꓵꓻ ꓖꓴ ꓗꓪ ꓛꓬꓼ ꓟꓵꓽ ꓗꓪ ꓧꓳꓽ ꓙꓰ ꓐ ꓡ ꓟ ꓝꓴꓲ ꓗꓪ ꓐꓰ ꓚꓬꓴ ꓙ ꓡꓯ ꓐꓰ ꓬꓲ ꓪꓽ ꓘꓴ ꓟꓽ ꓗꓴ꓿ ꓬꓲ ꓪꓽ ꓝꓴꓲ ꓖꓳ ꓟ ꓔꓯ ꓚꓬꓴ ꓙ ꓐ ꓡ ꓢꓴ ꓖꓽ ꓖꓶ ꓐ ꓡ ꓢꓴ ꓠꓬ ꓢꓲ ꓒꓽ ꓬꓰ-ꓢꓴ ꓥ ꓡꓳ ꓐꓯˍ ꓟ ꓕꓱ ꓟ ꓔꓯ ꓬꓲ ꓪꓽ ꓟꓽ ꓢꓷꓸ꓿ ꓢꓷꓸ ꓥ ꓟꓲ ꓟꓽ ꓘꓴ ꓓꓰꓽ ꓔꓬ ꓥ꓿ ꓖꓳ ꓡꓱ ꓠꓬꓲ ꓥꓪ ꓬꓲ ꓪꓽ ꓔꓯ ꓫꓱꓸ ꓤ ꓥꓪ꓿ ꓫꓱꓸ ꓤ ꓠꓬꓲ ꓥꓪ ꓠꓬꓲ ꓟ ꓫꓸ ꓡ ꓟ ꓥ ꓡꓳ ꓫꓬꓹ ꓪ ꓤ ꓐꓳ꓿ ꓝꓮꓲ ꓮꓽ ꓘꓶꓸ ꓣꓳ ꓚꓬꓹ ꓟ ꓕꓲ ꓜꓲꓽ ꓟ ꓠꓬ ꓫꓵꓽ ꓥ꓿ ꓬꓲ ꓪꓽ ꓟꓴꓽ ꓖꓪ ꓖꓪ ꓟ ꓖꓳ ꓟ ꓗꓪ ꓲ-ꓢ-ꓡꓽ ꓐꓴ ꓦ ꓡꓱ ꓔꓬ ꓟ ꓮ ꓡ ꓪꓴ-ꓢ ꓐꓰ ꓐꓳ-ꓓ ꓐꓴ ꓥ ꓩꓴ ꓦ ꓡꓱ ꓔꓬ ꓟ ꓐꓳ-ꓓ ꓖꓳ ꓟ ꓔꓯ ꓠꓬ ꓢꓲ ꓒꓽ ꓬꓰ-ꓢꓴ ꓙꓲ-ꓢꓴ ꓐꓰ ꓕꓲ ꓕꓲ ꓗꓪ ꓗꓷ ꓔ ꓡꓳ꓿ ꓮꓽ ꓙꓵ ꓢꓴ ꓠꓬ ꓪꓴ-ꓢ ꓕꓲ ꓕꓲ ꓟ ꓪꓴ-ꓢ ꓥ ꓟ ꓡꓰ ꓐꓰ ꓬꓲ ꓪꓽ ꓕꓱ ꓡꓱ ꓐꓰ ꓠꓬꓲ ꓪꓽ ꓘꓴ ꓔꓬ ꓟ ꓔꓯ ꓡꓳꓸ ꓟꓳˍ꓿ ꓫꓵꓽ ꓧꓪ ꓤ ꓐꓴ ꓕꓱ ꓟ ꓢꓲ ꓒꓽ ꓬꓰ-ꓢꓴ ꓔꓯ ꓤꓲꓽ ꓟ ꓥ ꓡꓳ꓿ ꓢꓲ ꓒꓽ ꓬꓰ-ꓢꓴ ꓔꓯ ꓟꓬꓱ ꓓꓳꓽ ꓒꓬꓽ ꓟ ꓢꓲ ꓒꓽ ꓬꓰ-ꓢꓴ ꓔꓯ ꓟꓶꓽ ꓶꓻ ꓔꓲꓸ ꓧꓪ ꓟ ꓥ ꓡꓳ꓿ ꓫꓵꓽ ꓧꓪ ꓤ ꓐꓴ ꓢꓲ ꓒꓽ ꓬꓰ-ꓢꓴ ꓕꓱ ꓟ ꓠꓬ ꓐꓳ-ꓓ ꓡꓰ ꓐꓰ ꓡ ꓞꓳ ꓕꓲ ꓣꓳ ꓡꓰ ꓞꓲ ꓟ ꓥ꓿ ꓐꓳ-ꓓ ꓠꓬ ꓬꓲ ꓚꓲ ꓛꓬ ꓟꓴꓽ ꓗꓪ ꓟꓲ ꓠꓯ ꓚꓰꓼ ꓢꓴ ꓪꓴ-ꓢ ꓕꓲ ꓞꓲꓼ ꓕꓲ ꓑ ꓫꓬꓸ ꓔꓬ ꓢꓴ ꓪꓴ-ꓢ ꓥ ꓡꓳ ꓐꓰ ꓮ ꓕꓯ ꓟ ꓐꓯ꓿ ꓕꓱ ꓡꓱ ꓫꓵꓽ ꓪꓴ-ꓢ ꓟꓽ ꓙꓳ ꓐꓰ ꓬꓲ ꓟꓸ ꓡꓳ ꓥ꓿ ꓬꓲ ꓠꓬ ꓣꓳ ꓠꓴ ꓐꓰ ꓥꓪ ꓫꓱ ꓫꓱ ꓟ ꓞꓳ ꓤ ꓕꓲ ꓣꓳ ꓥ ꓡꓳ꓿ ꓖꓳ ꓡꓱ ꓠꓬꓲ ꓬꓲ 80 ꓘꓳꓼ ꓙꓳ ꓕꓯ ꓢꓴ ꓔꓲ ꓖꓶ ꓡ ꓟ ꓜꓽ ꓖꓳ ꓒꓬꓽ ꓔꓯ ꓜꓽ ꓖꓶ ꓠꓬ ꓠꓻ ꓡ ꓦꓲ ꓠꓬꓲ ꓠꓻ ꓫꓵ ꓘꓹ ꓡꓳ꓿ ꓖꓳ ꓗꓸ ꓠꓯꓸ ꓟꓽ ꓫꓸ ꓬꓲꓼ ꓡ ꓗꓴ ꓥ ꓕꓱ ꓡꓯꓼ ꓟꓶ ꓡꓰꓳ꓿ ꓝꓮꓲ ꓠꓬ ꓲ-ꓢ-ꓡꓽ ꓐꓴ ꓦ ꓡꓱ ꓔꓬ ꓟ ꓮ ꓡ ꓐꓯ ꓟ ꓕꓱ ꓟ ꓥ꓿ ꓕꓱ ꓟ ꓠꓬ ꓣꓳ ꓦ ꓡꓱ ꓔꓬ ꓟ ꓪꓴ-ꓢ ꓟꓽ ꓥ꓿ ꓫꓵꓽ ꓧꓪ ꓤ ꓐꓴ ꓲ-ꓢ-ꓡꓽ ꓟ ꓟꓲꓽ ꓗꓪ ꓠꓬ ꓬꓰ-ꓢꓴ ꓙ ꓖꓴ ꓔꓯ ꓐꓳ ꓡ꓿ ꓖꓳ ꓡꓱ ꓥ ꓟꓲ ꓬꓰ-ꓢꓴ ꓕꓱ ꓟ ꓠꓬ ꓬꓲ ꓪꓽ ꓮ ꓡ ꓪꓴ-ꓢ ꓡꓰ ꓬꓲ ꓟꓷꓽ ꓠꓷꓹ ꓝꓸ ꓢꓴ ꓬꓰ ꓠꓹ ꓟ ꓢꓲ ꓔ ꓟ ꓡ ꓞꓳ ꓕꓲ ꓣꓳ ꓥ ꓡꓳ ꓐꓰ ꓟꓸ ꓡꓳ꓿ ꓬꓰ-ꓢꓴ ꓠꓬ ꓧꓪꓽ ꓖꓳ ꓓꓱ ꓒꓱꓼ ꓡ ꓟ ꓪꓴ-ꓢ ꓤ ꓔꓲ ꓥ ꓡꓳ ꓐꓰ ꓬꓰ ꓟꓽ ꓟꓸ ꓟꓽ ꓙꓵ ꓥ꓿ ꓬꓰ-ꓢꓴ ꓠꓬ ꓣꓳ ꓝꓴꓲ ꓪꓽ ꓒꓵꓽ ꓐꓱ ꓶ ꓫꓵꓻ ꓙ ꓠꓹ ꓟ ꓡꓯꓼ ꓐꓳ ꓔꓴ ꓔꓴ ꓪ ꓣꓳ ꓝꓴꓲ ꓪꓽ ꓒꓵꓽ ꓐꓱ ꓶ ꓐꓶ ꓙ ꓖꓴ ꓐꓰ ꓬꓰ ꓟꓽ ꓙꓵ꓿ ꓝꓮꓲ ꓠꓬ ꓬꓰ-ꓢꓴ ꓠꓬ ꓫꓸ ꓬꓲꓼ ꓡ ꓗꓳ ꓐꓰ ꓬꓰ ꓟꓽ ꓙꓵ ꓥ꓿ ꓮꓽ ꓘꓶꓸ ꓟ ꓠꓬ ꓬꓰ-ꓢꓴ ꓠꓬ ꓪꓴ-ꓢ ꓥ ꓡꓳ ꓐꓰ ꓬꓰ ꓟꓽ ꓙꓵ꓿ ꓖꓳ ꓡꓱ ꓠꓬ ꓣꓳ 1 ꓬꓳ-ꓦ ꓕꓶ ꓪ ꓡꓳꓸ ꓠꓬꓲ ꓡꓯ꓿ 1 ꓬꓳ-ꓦ ꓕꓶ 4 ꓕꓱ 1 ꓝꓲꓸ ꓗꓪ ꓐꓰ 3 ꓝꓲꓸ ꓗꓪ ꓞꓲ ꓕꓱ ꓡꓱ ꓐꓳ ꓔ ꓡꓳ꓿ ꓠꓲꓹ ꓠꓵ ꓟ ꓐꓴ ꓦ ꓥ ꓕ ꓑꓳꓸ ꓔꓯ ꓕꓽ ꓙꓵ꓿ ꓦ ꓖꓳ ꓟ ꓪꓴ-ꓢ ꓔꓯ ꓐꓰ ꓡꓻ ꓟ ꓦ ꓥ ꓟꓽ ꓥ ꓤ ꓠꓬꓲ꓿ ꓮ ꓡꓲꓳ ꓐꓯ ꓠꓬ ꓟꓲ ꓠꓯ ꓗꓪ ꓟꓽ ꓔꓱꓹ ꓟ ꓟꓷꓽ ꓠꓷꓹ ꓝꓸ ꓢꓴ ꓮꓽ ꓟꓬꓹ ꓓꓳ ꓡꓳ꓿ ꓬꓰ-ꓢꓴ ꓙꓲ-ꓢꓴ ꓠꓬ ꓧꓪꓽ ꓖꓳ ꓓꓱ ꓗꓪ ꓡꓻ ꓡꓳ ꓐꓰ ꓤꓶꓻ ꓟ ꓦ ꓮꓽ ꓙꓵ ꓠꓬ ꓪꓴ-ꓢ ꓔꓯ ꓐꓰ ꓡꓻ ꓟ ꓥ ꓡꓳ꓿ ꓕꓱ ꓟ ꓗꓪ ꓐꓰ ꓪꓴ-ꓢ ꓔꓯ ꓪꓴ-ꓢ ꓦ ꓔꓯ ꓠꓴ ꓪꓽ ꓢꓷꓸ ꓡꓳ꓿ ꓬꓰ-ꓢꓴ ꓔꓯ ꓟꓽ ꓤꓶꓻ ꓟ ꓦ ꓮꓽ ꓙꓵ ꓠꓬ ꓪꓴ-ꓢ ꓔꓯ ꓐꓰ ꓡꓻ ꓟ ꓟꓽ ꓥ꓿ ꓕꓱ ꓟ ꓠꓬ ꓙꓲ-ꓢꓴ ꓔꓯ ꓔꓳꓹ ꓒ ꓖꓳ ꓕꓲ ꓣꓳ ꓟ ꓬꓲ ꓦ ꓥ ꓡꓳ꓿ ꓕꓱ ꓕꓲ ꓣꓳ ꓡ ꓠꓹ ꓟ ꓠꓴ ꓪꓽ ꓑ ꓙꓽ ꓠꓬꓲꓳ꓿ ꓮ ꓟꓶ ꓮꓽ ꓟꓲ ꓬꓲ ꓠꓬ ꓟꓲ ꓠꓯ ꓗꓪ ꓔꓬ ꓡꓳ꓿ 1 ꓬꓳ-ꓦ ꓕꓶ ꓗꓪ ꓝꓲ ꓓꓴ ꓬꓳ-ꓦ ꓡꓰ ꓐꓯˍ ꓟ ꓡꓰ ꓐꓯˍ ꓫꓵꓽ ꓧꓪ ꓤ ꓐꓴ꓿ ꓙꓲ-ꓢꓴ ꓠꓬ ꓧꓪꓽ ꓖꓳ ꓓꓱ ꓗꓪ ꓐꓰ ꓡ ꓗꓷ ꓟ ꓪꓴ-ꓢ ꓥ ꓡꓳ ꓐꓯˍ ꓟ ꓔꓯ ꓟꓽ ꓙꓵꓻ ꓢꓴ ꓠꓬ ꓮꓸ ꓫꓵ ꓥ ꓐꓯ꓿ ꓙꓲ-ꓢꓴ ꓔꓯ ꓔꓳꓹ ꓒ ꓬꓲ ꓦ ꓥ ꓡꓳ ꓐꓯ ꓫꓵ꓿ ꓖꓳ ꓡꓱ ꓠꓬꓲ ꓫꓵꓽ ꓧꓪ ꓤ ꓐꓴ꓾ ꓲ-ꓢ-ꓡ ꓦ ꓡꓱ ꓔꓬ ꓟ ꓮ ꓡ ꓐꓯˍ ꓟ ꓕꓱ ꓟ ꓠꓬ ꓙꓲ-ꓢꓴ ꓔꓯ ꓔꓳꓹ ꓒ ꓬꓲ ꓦ ꓥ ꓡꓳ꓿ ꓔꓱꓹ ꓚꓵˍ ꓟ ꓪꓴ-ꓢ ꓟꓽ ꓥ꓿ ꓖꓳ ꓡꓱ ꓠꓬꓲ ꓮꓽ ꓢꓳ ꓟꓴꓽ ꓖꓪ ꓖꓳ ꓕꓲ ꓚꓱꓹ ꓗꓪ ꓙꓲ-ꓢꓴ ꓔꓯ ꓔꓳꓹ ꓒ ꓬꓲ ꓦ ꓮ ꓡ ꓕꓱ ꓟ ꓐꓰ ꓡ ꓞꓳ ꓡꓰ ꓞꓲꓼ ꓥ ꓟ ꓐꓳ-ꓓ ꓕꓱ ꓟ ꓔꓯ ꓠꓬ ꓟꓴꓽ ꓗꓪ ꓟꓲ ꓠꓯ ꓚꓰꓼ ꓢꓴ ꓪꓴ-ꓢ ꓥ ꓟ ꓢꓲ ꓒꓽ ꓬꓰ-ꓢꓴ ꓐꓰ ꓕꓲ ꓕꓲ ꓗꓷ ꓔ ꓟ ꓕꓱ ꓟ ꓠꓬ ꓢꓲ ꓒꓽ ꓬꓰ-ꓢꓴ ꓔꓯ ꓤꓲˍ ꓟ ꓥ ꓡꓳ꓿ ꓢꓲ ꓒꓽ ꓬꓰ-ꓢꓴ ꓔꓯ ꓟꓶꓽ ꓶꓻ ꓕꓲ ꓧꓪ ꓟ ꓥ ꓡꓳ꓿ ꓫꓵꓽ ꓧꓪ ꓤ ꓐꓴ꓿ ꓕꓱ ꓟ ꓔꓯ ꓫꓵ ꓠꓬꓲ ꓟ ꓢ ꓓꓴ ꓠꓬ ꓟꓴꓽ ꓖꓪ ꓖꓳ ꓟ ꓔꓯ ꓖꓪ ꓢꓴ ꓗꓪ ꓦ ꓡꓱ ꓢꓴ ꓮꓽ ꓟꓬꓹ ꓣꓳ ꓚꓬ ꓬꓲ ꓪꓽ ꓢꓲ ꓒꓽ ꓔꓯ ꓟꓶꓽ ꓶꓻ ꓕꓲ ꓧꓪ ꓟ꓾ ꓬꓲ ꓪꓽ ꓢꓲ ꓒꓽ ꓔꓯ ꓤꓲˍ ꓟ ꓟꓴꓽ ꓖꓪ ꓕꓱ ꓟ ꓔꓯ ꓬꓲ ꓪꓽ ꓠꓬ ꓗꓹ ꓛꓲ ꓛꓲ ꓡꓰ ꓠꓬꓲ ꓗꓪ ꓫꓵ ꓫꓵ ꓡꓰ ꓖꓪ ꓔꓬ ꓟ ꓠꓬꓲ ꓟ ꓫꓸ ꓓꓴ ꓓꓽ ꓟ ꓫꓵꓽ ꓧꓪ ꓤ ꓐꓴ꓿ ꓫꓵꓽ ꓧꓪ ꓤ ꓐꓴ꓿ ꓮ ꓟꓶ ꓬꓳ-ꓦ ꓕꓶ 20 ꓕꓱ ꓗꓪ ꓐꓰ ꓠꓬꓲ ꓣꓳ ꓞꓳ ꓫꓱꓽ ꓓꓴ ꓢ ꓟ ꓕꓲ ꓟ ꓟ ꓠꓬ ꓣꓳ ꓟꓽ ꓔꓱꓹ ꓟ ꓘꓴ ꓜꓲ ꓞꓳ ꓕꓲ ꓟ ꓟ ꓐꓰ ꓗꓴꓸ ꓙꓲ ꓙꓳ꓿ ꓮ ꓢꓳ ꓣꓳ 1 ꓬꓳ-ꓦ ꓕꓶ 4 ꓕꓱ 1 ꓝꓲꓸ ꓗꓪ ꓐꓰ 3 ꓝꓲꓸ ꓗꓪ ꓞꓲ ꓗꓪ ꓠꓬ ꓬꓰ-ꓢꓴ ꓠꓬ ꓧꓪꓽ ꓖꓳ ꓓꓱ ꓒꓱꓼ ꓡ ꓟ ꓙꓲ-ꓢꓴ ꓪꓴ-ꓢ ꓥ ꓡꓳ ꓐꓯˍ ꓟ ꓕꓱ ꓟ ꓔꓯ ꓟꓽ ꓙꓵꓻ ꓢꓴ ꓠꓬ ꓙꓲ-ꓢꓴ ꓔꓯ ꓔꓳꓹ ꓒ ꓦ ꓥ ꓡꓳ ꓐꓰ ꓟ꓿ ꓖꓳ ꓡꓱ ꓠꓬꓲ ꓲ-ꓢ-ꓡ ꓠꓬ ꓙꓲ-ꓢꓴ ꓔꓯ ꓔꓳꓹ ꓒ ꓦ ꓔꓯ ꓪꓴꓸ ꓓꓵ ꓕꓱ ꓟ ꓥ ꓡꓳ ꓐꓰ ꓣꓳ ꓢꓴ ꓔꓯ ꓣꓳ ꓢꓳ ꓖꓳ꓿ ꓖꓳ ꓡꓱ ꓥ ꓟꓲ ꓫꓵꓽ ꓧꓪ ꓤ ꓐꓴ꓿ ꓙꓲ-ꓢꓴ ꓠꓬ ꓞꓳ ꓤ ꓖꓳ ꓓꓱ ꓒꓱꓼ ꓡ ꓟ ꓪꓴ-ꓢ ꓥ ꓡꓳ ꓐꓯˍ ꓟ ꓔꓯ ꓟꓲ ꓙꓵꓻ꓿ ꓬꓲ ꓠꓬ ꓞꓳ ꓤ ꓝꓴꓲ ꓐꓱ ꓶ ꓡꓯꓼ ꓐꓳ ꓔꓶꓸ ꓓꓴ ꓗꓪ ꓫꓵꓽ ꓙ ꓗꓳ ꓐꓯˍ ꓟ ꓔꓯ ꓟꓲ ꓙꓵꓻ꓿ ꓫꓵꓽ ꓗꓸ ꓠꓯꓸ ꓢ ꓠꓬꓲ ꓕꓯ ꓫꓸ ꓬꓲꓼ ꓡ ꓗꓳ ꓐꓯˍ ꓟ ꓔꓯ ꓟꓲ ꓙꓵꓻ ꓥ ꓟꓲ ꓟꓽ ꓔꓱꓹ ꓟ ꓟꓸ ꓢꓴ ꓙꓲ-ꓢꓴ ꓔꓯ ꓔꓳꓹ ꓒ ꓖꓳ ꓟ ꓬꓲ ꓦ ꓡꓰ ꓔꓶ ꓔ ꓟ ꓘꓴ ꓜꓲ ꓞꓳ ꓕꓲ ꓟ ꓙꓳ꓿ ꓖꓳ ꓟ ꓮ ꓟꓶ ꓕꓯ ꓣꓳ ꓡꓳ ꓟꓲ ꓟꓲ ꓗꓪ ꓮꓽ ꓘꓶꓸ ꓒꓬꓱ ꓡ ꓚ ꓡꓳ꓿ ꓮꓽ ꓘꓶꓸ ꓜꓲ ꓓꓴ ꓙꓳ ꓡꓳ ꓫꓵꓽ ꓧꓪ ꓤ ꓐꓴ꓿ ꓖꓳ ꓡꓱ ꓠꓬꓲ ꓥꓪ ꓕꓱ ꓟ ꓙ ꓖꓴ ꓣꓳ ꓬꓲꓼ ꓠꓬꓲꓸ ꓖꓶ ꓠꓬꓲ ꓫꓵ꓿ ꓘꓴ ꓜꓲ ꓞꓳ ꓕꓱ ꓟ ꓠꓬ ꓡꓯꓼ ꓐꓰ ꓪꓴꓸ ꓔꓴ ꓐꓯ ꓠꓬ ꓗꓪ ꓧꓶꓽ ꓟꓵꓽ ꓗꓪ ꓐꓰ ꓪꓴꓸ ꓔꓴ ꓡꓳ꓿ 1991 ꓘꓳ ꓕꓯ ꓖꓳ ꓚꓱꓹ ꓔꓳ ꓪ ꓬꓹ ꓫꓵ ꓐꓲ ꓐꓯ ꓟ ꓤ ꓟꓶ ꓤ ꓕꓲ ꓣꓳ ꓟ ꓠꓬ ꓬꓲ ꓠꓬ ꓡꓳꓹ ꓬꓰ ꓟ ꓦꓬꓼ ꓠꓬꓲ ꓗꓪ ꓡ ꓠꓹ ꓟ ꓙꓲ-ꓢꓴ ꓖꓳ ꓕꓲ ꓣꓳ ꓟ ꓥ ꓡꓳ ꓐꓰ ꓬꓲ ꓧꓶꓽ ꓟꓵꓽ ꓗꓪ ꓔꓬ ꓟ ꓦ ꓡꓱ ꓢꓴ ꓐꓴ ꓕꓲ ꓦꓲ ꓓꓵꓽ ꓕꓲ ꓦꓲ ꓓꓳ ꓐꓯ ꓪꓴꓸ ꓔꓴ ꓬꓰ ꓡꓳ ꓥ꓿ ꓖꓳ ꓟ ꓡꓰ ꓟꓽ ꓞꓲ ꓬꓲ ꓠꓬ ꓪꓴ-ꓢ ꓧꓪꓽ ꓖꓳ ꓓꓱ ꓒꓱꓼ ꓡ ꓟ ꓡ ꓞꓳ ꓥ ꓡꓳ ꓐꓰ ꓟꓸ ꓡꓳ ꓥ꓿ ꓬꓲ ꓠꓬ ꓙꓲ-ꓢꓴ ꓥ ꓡꓳ ꓐꓯ ꓟ ꓕꓱ ꓟ ꓠꓬ ꓖꓳ ꓣꓳ ꓢꓲꓽ ꓫꓬ ꓕꓶꓽ ꓗꓪ ꓐꓳ ꓡ ꓟ ꓬꓰ-ꓢꓴ ꓙꓲ-ꓢꓴ ꓕꓱ ꓛꓱꓼ ꓣꓳ ꓟ ꓥ ꓡꓳ ꓐꓰ ꓬꓲ ꓟꓽ ꓐꓯ꓿ ꓬꓲ ꓐꓯ ꓟ ꓠꓬ ꓫꓵꓽ ꓥ꓾ ꓬꓰ-ꓢꓴ ꓙꓲ-ꓢꓴ ꓕꓱ ꓛꓱꓼ ꓣꓳ ꓟ ꓠꓬ ꓟꓲ ꓠꓯ ꓞꓳ ꓤ ꓝꓴꓲ ꓐꓱ ꓶ ꓫꓵꓻ ꓙ ꓖꓳ꓿ ꓖꓳ ꓡꓱ ꓥ ꓟꓲ ꓬꓲ ꓬꓰ ꓗꓷ ꓟ ꓟꓬꓱꓽ ꓟꓽ ꓐꓲ ꓜꓲꓼ ꓡꓰ ꓮ ꓡꓲ ꓗꓹ ꓠꓬ ꓟꓲ ꓠꓯ ꓞꓳ ꓤ ꓠꓬ ꓝꓴꓲ ꓗꓪ ꓓꓯꓹ ꓦꓲ ꓡꓳ ꓐꓯ ꓫꓵ꓿ ꓖꓳ ꓡꓱ ꓠꓬꓲ ꓬꓲ ꓬꓰ ꓗꓷ ꓟ ꓟꓽ ꓐꓲ ꓜꓲꓼ ꓡꓰ ꓠꓬꓲ ꓪꓴ-ꓢ ꓠꓬ ꓝꓲ ꓕꓲ ꓧꓪꓹ ꓡ ꓞꓳ ꓒꓱꓼ ꓡ ꓦꓲ ꓠꓬꓲ ꓞꓳ ꓤ ꓔꓯ ꓚꓬꓴ ꓠꓹ ꓟ ꓔꓱꓹ ꓚꓵ ꓟ ꓐꓯ ꓘꓶ ꓝꓲ ꓕꓲ ꓧꓪꓹ ꓡ ꓢꓲ ꓠꓬꓲ ꓙꓲ-ꓢꓴ ꓠꓬꓲꓽ ꓧꓪꓹ ꓕꓲ ꓧꓪꓹ ꓡ ꓢꓲ ꓠꓬꓲ ꓕꓱ ꓡꓱ ꓐꓰ ꓟꓸ ꓡ ꓡꓳ꓿ ꓪꓴ-ꓢ ꓬꓲ ꓗꓴꓷꓼ ꓔꓯ ꓪꓴꓸ ꓔꓴ ꓡ ꓡꓳ꓿ ꓔꓱꓹ ꓚꓵ ꓟ ꓟꓸ ꓟꓲ ꓟꓸ ꓡ ꓡꓳ ꓐꓰ ꓬꓲ ꓕꓱ ꓡꓱ ꓐꓯ ꓡꓳ ꓥ꓿ ꓬꓲ ꓦꓲ ꓢꓲ ꓒꓽ ꓥ ꓟꓲ ꓬꓲ ꓦꓲ ꓢꓲ ꓒꓽ ꓟꓬꓱ ꓠꓬ ꓚ ꓪꓰ ꓫꓬ ꓐꓰ ꓐꓯ ꓡꓳ ꓥ꓿ ꓬꓲ ꓥ ꓟꓲ ꓥꓪ ꓦꓲ ꓢꓲ ꓟ ꓠꓬ ꓧꓪꓽ ꓖꓳ ꓓꓱ ꓒꓱꓼ ꓡ ꓟ ꓪꓴ-ꓢ ꓥ ꓡꓳ꓿ ꓡꓳꓹ ꓬꓰ ꓟ ꓦꓬꓼ ꓠꓬꓲ ꓗꓪ ꓙꓲ-ꓢꓴ ꓡ ꓡꓳ ꓐꓯ ꓟ ꓕꓱ ꓟ ꓠꓬ ꓕꓱ ꓥꓪ ꓦꓲ ꓢꓲ ꓟ ꓕꓱ ꓟ ꓥꓳ ꓐꓰ ꓬꓲ ꓥ ꓟꓲ ꓓꓽ ꓔꓳꓹ ꓢꓲ ꓠꓬꓲ ꓕꓱ ꓡꓱ ꓐꓰ ꓟꓸ ꓒꓬꓱ ꓪꓴꓸ ꓔꓴ ꓡꓳ꓿ ꓖꓳ ꓗꓸ ꓠꓯꓸ 2000 ꓘꓳꓼ ꓞꓲ ꓡ ꓕꓯ ꓠꓬ ꓬꓲ ꓪꓽ ꓠꓬ ꓗꓪ USA ꓗꓪ ꓙꓰ ꓢꓲ ꓠꓬꓲ ꓬꓲ ꓪꓽ ꓔꓯ ꓞꓳ ꓢꓴ ꓮꓽ ꓟꓬꓹ ꓟꓬꓽ ꓡ꓾ ꓬꓲ ꓪꓽ ꓒꓴ ꓮꓽ ꓟꓬꓹ ꓙꓳ ꓟ ꓑꓶꓸ ꓓꓴ ꓠꓬꓲ ꓮ ꓟꓶ ꓠꓬ ꓬꓲ ꓪꓽ ꓜꓴ ꓚꓰ ꓠꓬ ꓬꓲ ꓪꓽ ꓘꓴ ꓜꓲ ꓞꓳ ꓠꓬ USA ꓪꓽ ꓟꓲ ꓙꓳ꓾ ꓘꓳ-ꓣꓲ-ꓬ ꓪꓽ ꓟꓲ ꓙꓳ꓾ ꓮꓴ-ꓢꓴ-ꓔꓷ-ꓡꓲ-ꓬ ꓪꓽ ꓟꓲ ꓙꓳ꓾ ꓘ-ꓠꓯ-ꓓ ꓪꓽ ꓟꓲ ꓙꓳ ꓦꓲ ꓠꓬꓲ ꓬꓲ ꓪꓽ ꓟꓽ ꓔꓱꓹ ꓟ ꓟꓸ ꓘꓶꓽ ꓕꓱ ꓟ ꓡꓯ ꓠꓬ ꓟꓵꓽ ꓗꓳꓹ ꓓꓵ ꓓꓵ ꓗꓪ ꓲ-ꓔ-ꓠꓯꓼ ꓗꓪ ꓐꓰ ꓠꓬꓲ ꓒꓬꓱ ꓙ ꓡꓳ꓿ ꓬꓲ ꓟꓬꓱ ꓘꓴ ꓜꓲ ꓞꓳ ꓟ ꓕꓱ ꓟ ꓬꓲ ꓟꓬꓱ ꓔꓯ ꓠꓬ ꓡꓴꓽ ꓟꓲꓽ ꓥꓳꓽ ꓗꓪ ꓐꓰ ꓠꓬꓲ ꓮ ꓠ ꓓ ꓓ ꓖꓳ ꓫꓵ ꓒꓰꓽ ꓬꓹ ꓓ ꓘꓰꓽ ꓬꓲ ꓮ ꓝꓯꓹ ꓓꓳ ꓐꓰ ꓐꓯ ꓡꓳ꓿ ꓧꓶꓽ ꓥꓳꓽ ꓥꓳ ꓐꓳ ꓐꓯ ꓠꓬ 全能神教会 ꓐꓰ ꓐꓯ ꓡꓳ꓿ ꓧꓪꓽ ꓒꓴ ꓥꓳꓽ ꓠꓬ The Church of Almighty God ꓐꓰ ꓐꓯ꓿ ꓝꓮꓲ ꓠꓬ ꓕꓯ ꓥꓳꓽ ꓠꓬ คริสตจักรของพระเจ้าผู้ทรงมหิทธิฤทธิ์ ꓐꓰ ꓐꓯ ꓥꓳ꓿ ꓣꓳ ꓡꓲ ꓢꓴ ꓥꓳꓽ ꓠꓬ ꓮꓸ ꓫꓵ ꓟꓲ ꓬꓰ ꓐ ꓡ ꓟ ꓪꓴ-ꓢ ꓬꓲ ꓘꓴ ꓜꓲ ꓞꓳ ꓐꓰ ꓐꓯ ꓡꓳ꓿ ꓫꓬꓹ ꓧꓪ ꓤ ꓐꓳ ꓘꓴ ꓜꓲ ꓞꓳ ꓕꓱ ꓟ ꓣꓳ ꓙꓲ-ꓢꓴ ꓢꓲ ꓤ ꓘꓴ ꓜꓲ ꓞꓳ ꓟꓽ ꓥ꓿ ꓫꓬꓹ ꓧꓪ ꓤ ꓐꓳ ꓬꓲ ꓪꓽ ꓟꓸ ꓔꓬ ꓟ ꓬꓰ-ꓢꓴ ꓙ ꓖꓴ ꓥ ꓟꓲ ꓟꓸ ꓔꓬ ꓥꓳ꓿ ꓢꓲꓽ ꓫꓬ ꓕꓳ ꓶ ꓕꓱ ꓟ ꓔꓯ ꓥ ꓟꓲ ꓣꓱꓽ ꓡꓳ꓿ ꓙꓲ-ꓢꓴ ꓥ ꓟꓲ ꓐꓯ ꓔꓬ꓾ ꓪꓴ-ꓢ ꓗꓴꓷꓼ ꓥ ꓟꓲ ꓐꓯ ꓔꓬ꓾ ꓟꓴꓽ ꓗꓪ ꓗꓴꓷꓼ ꓥ ꓟꓲ ꓐꓯ ꓔꓬ ꓥ꓿ ꓖꓳ ꓡꓱ ꓥ ꓟꓲ ꓬꓲ ꓪꓽ ꓧꓳꓽ ꓡꓯꓸ ꓧꓳꓽ ꓪꓴꓸ ꓟꓳ ꓢꓴ ꓤ ꓟꓶ ꓤ ꓖꓳ ꓟ ꓠꓬ ꓡꓳꓹ ꓬꓰˍ ꓟ ꓦꓬꓼ ꓠꓬꓲ ꓗꓪ ꓡ ꓠꓹ ꓟ ꓙꓲ-ꓢꓴ ꓖꓳ ꓟ ꓥꓳ꓿ ꓬꓲ ꓐꓯ ꓘꓶꓽ ꓔꓯ ꓙꓵꓻ ꓢꓴ ꓠꓬ ꓢꓯꓼ ꓟꓬ ꓝꓸ ꓟꓶˍ ꓡꓳ ꓐꓰ ꓐꓯ ꓫꓵ꓿ ꓝꓮꓲ ꓠꓬ ꓪꓴ-ꓢ ꓠꓬ ꓤ ꓟꓶ ꓤ ꓕꓲ ꓣꓳ ꓒꓵꓽ ꓡ ꓦꓲ ꓠꓬꓲ ꓟꓲ ꓠꓯ ꓞꓳ ꓤ ꓢꓯꓼ ꓟꓬ ꓝꓸ ꓟꓶ ꓠꓹ ꓟ ꓐꓱ ꓶ꓾ ꓢꓯꓼ ꓟꓬ ꓝꓸ ꓟ ꓟꓬꓱꓽ ꓬꓰ ꓐꓲ ꓡꓰ ꓠꓹ ꓟ ꓐꓱ ꓶ ꓮ ꓟꓶ ꓕꓯ ꓬꓰ ꓡ ꓡꓳ ꓐꓯ ꓦꓲ ꓠꓬ ꓕꓱ ꓡꓱ ꓟꓸ ꓡꓳ꓿ ꓫꓵꓽ ꓧꓪ ꓤ ꓐꓴ꓿ ꓮ ꓟꓶ ꓥꓪ ꓠꓴ ꓪꓽ ꓔꓯ ꓕꓽ ꓬꓲ ꓐꓱꓽ ꓟꓸ ꓔ ꓖꓶˍ ꓟ ꓘꓴ ꓜꓲ ꓞꓳ ꓕꓱ ꓟ ꓬꓲ ꓪꓽ ꓟꓸ ꓘꓶꓽ ꓝꓲ ꓠꓬ ꓬꓲ ꓪꓽ ꓟꓴꓽ ꓖꓪ ꓖꓪ ꓟ ꓕꓱ ꓟ ꓬꓲ ꓪꓽ ꓪꓰ-ꓓꓲ-ꓳ ꓕꓱ ꓟ ꓔꓯ ꓣꓳ ꓕꓽ ꓠ ꓠꓹ꓾ ꓫꓵꓽ ꓧꓪ ꓤ ꓐꓴ꓾ ꓕꓱ ꓟ ꓔꓯ ꓕꓽ ꓠ ꓠꓹ꓿ ꓕꓱ ꓟ ꓞꓳ ꓒꓯꓹ ꓞꓳ ꓪꓴꓸ ꓔꓯ ꓥ ꓟꓲ ꓕꓽ ꓖꓶ ꓥ꓿ ꓫꓵꓽ ꓧꓪ ꓤ ꓐꓴ꓾ ꓕꓱ ꓟ ꓟꓽ ꓔꓱꓹ ꓟ ꓘꓴ ꓜꓲ ꓞꓳ ꓥ ꓡꓳ꓿ ꓙꓲ-ꓢꓴ ꓔꓯ ꓔꓳꓹ ꓒ ꓘꓴ ꓜꓲ ꓞꓳ ꓥ ꓡꓳ꓿ ꓕꓱ ꓟ ꓟꓸ ꓟꓲ ꓕꓱ ꓟ ꓡꓯ ꓕꓽ ꓠ ꓠꓹ꓿ ꓕꓱ ꓮ ꓟꓶ ꓡꓳꓹ ꓬꓲ ꓪꓽ ꓐꓯ ꓔꓬ ꓟ ꓡꓳꓹ ꓬꓰˍ ꓟ ꓦꓬꓼ ꓠꓬꓲ ꓗꓪ ꓡꓻˍ ꓟ ꓙꓲ-ꓢꓴ ꓖꓳ ꓟ ꓔꓯ ꓙꓵꓻˍ ꓟ ꓧꓪꓽ ꓖꓳ ꓓꓱ ꓒꓱꓼ ꓡ ꓦꓲ ꓠꓬꓲ ꓤ ꓟꓶ ꓤ ꓖꓳ ꓓꓱ ꓒꓱꓼ ꓡ ꓟ ꓪꓴ-ꓢ ꓕꓱ ꓟ ꓔꓯ ꓙꓵꓻˍ ꓟ ꓕꓱ ꓟ ꓠꓬ ꓢꓯꓼ ꓟꓬ ꓝꓸ ꓟꓶ ꓟꓽ ꓓ꓿ ꓢꓲꓽ ꓫꓬ ꓕꓶꓽ ꓗꓪ ꓡꓰ ꓬꓰ-ꓢꓴ ꓙꓲ-ꓢꓴ ꓖꓳ ꓕꓱ ꓕꓲ ꓣꓳ ꓟ ꓔꓯ ꓙꓵꓻˍ ꓟ ꓗꓪ ꓐꓰ ꓡꓰ ꓠꓬꓲ ꓡꓰ ꓢꓯꓼ ꓟꓬ ꓝꓸ ꓟꓶ ꓓ ꓡꓳ꓿ ꓣꓳ ꓝꓴꓲ ꓪꓽ ꓒꓵꓽ ꓐꓶ ꓙ ꓗꓷ ꓢꓲ ꓠꓬꓲ ꓢ ꓠꓬꓲ ꓗꓸ ꓠꓯꓸ ꓫꓸ ꓬꓲꓼ ꓡ ꓗꓷ ꓟ ꓬꓳ-ꓦ ꓕꓶꓽ ꓗꓪ ꓐꓳ ꓔ ꓟ ꓡꓰ ꓐꓰ ꓢ ꓠꓬꓲ ꓗꓸ ꓠꓯꓸ ꓫꓸ ꓬꓲꓼ ꓡ ꓗꓷ ꓢꓲ ꓠꓬꓲ ꓬꓲ ꓶꓼ ꓓꓳ ꓫꓱꓹ ꓓꓳ ꓕꓱ ꓟ ꓔꓯ ꓙꓵꓻ ꓘꓳ ꓣꓴˍ ꓠꓹ ꓟꓶ ꓦꓲ ꓠꓬꓲ ꓢꓯꓼ ꓟꓬ ꓝꓸ ꓟꓶ ꓠꓹ ꓟ ꓐꓱ ꓶ ꓬꓲꓼ ꓶꓼ ꓓꓳ ꓫꓱꓹ ꓓꓳ ꓔꓯ ꓕꓱ ꓗꓪ ꓐꓳ ꓔ ꓟ ꓬꓰ-ꓢꓴ ꓙꓲ-ꓢꓴ ꓕꓱ ꓕꓲ ꓣꓳ ꓟ ꓔꓯ ꓙꓵꓻˍ ꓟ ꓗꓪ ꓐꓰ ꓡꓰ ꓠꓬꓲ ꓡꓰ ꓣꓳ ꓢꓯꓼ ꓟꓬ ꓝꓸ ꓟꓶ ꓓ ꓡꓳ꓿ ꓬꓲ ꓶꓼ ꓓꓳ ꓫꓱꓹ ꓓꓳ ꓕꓱ ꓟ ꓠꓬ ꓣꓳ ꓢꓯꓼ ꓟꓬ ꓝꓸ ꓟꓶ ꓡꓰ ꓠꓹ ꓟ ꓐꓲ ꓜꓲꓼˍ ꓟ ꓥ ꓡꓳ꓿ ꓣꓳ ꓠꓱꓸ ꓐꓯꓼ ꓙꓲ-ꓢꓴ ꓕꓲ ꓣꓳ ꓣꓱꓽ ꓟꓽ ꓬꓯꓼ꓿ ꓪꓴ-ꓢ ꓝꓲ ꓕꓲ ꓧꓪꓹ ꓬꓯꓼ ꓡ ꓦꓲ ꓠꓬꓲ ꓞꓳ ꓤ ꓒꓱꓼ ꓡ ꓟꓽ ꓛꓵ꓿ ꓬꓲ ꓕꓲ ꓧꓪꓹ ꓒꓱꓼ ꓡ ꓗꓷ ꓕꓱ ꓟ ꓡꓳꓼ ꓡꓰꓳ꓿ ꓫꓵꓽ ꓧꓪ ꓤ ꓐꓴ꓾ ꓬꓰ-ꓢꓴ ꓙꓲ-ꓢꓴ ꓕꓱ ꓟ ꓠꓬꓲꓽ ꓧꓪꓹ ꓕꓲ ꓧꓪꓹ ꓬꓯꓼ ꓡ ꓗꓪ ꓞꓲ ꓣꓳ ꓠꓲꓹ ꓪꓴꓽ ꓪꓴꓽ ꓡꓰ ꓦꓴ ꓠꓯꓹ ꓓꓴ ꓬꓰ ꓡꓯ꓿ ꓬꓰ-ꓢꓴ ꓙꓲ-ꓢꓴ ꓠꓬ ꓣꓳ ꓝꓴꓲ ꓐꓱ ꓶ ꓫꓵꓻ ꓙ ꓢꓲ ꓢ ꓠꓬꓲ ꓗꓸ ꓠꓯꓸ ꓫꓸ ꓬꓲꓼ ꓡ ꓗꓷ ꓐꓰ ꓙꓵꓻ ꓢꓴ ꓮꓽ ꓐꓽˍ ꓟ ꓫꓵꓽ ꓧꓪ ꓤ ꓬꓲꓼ ꓤ ꓠꓬꓲ ꓤ ꓮꓽ ꓙꓵ ꓢꓴ ꓔꓯ ꓪꓴ-ꓢ ꓶꓼ ꓥꓳ ꓙꓱꓽ ꓖꓶ ꓝꓲ꓿ ꓮꓽ ꓙꓵ ꓢꓴ ꓧꓪꓸ ꓧꓪ꓿